ꓣꓳ ꓠꓬꓲꓸ ꓠꓬꓲ ꓟꓶꓼ ꓘꓶꓼ ꓗꓪ ꓣꓳ ꓕꓲ ꓡꓰ ꓐꓰ ꓪꓴ-ꓢ ꓐꓯ ꓘꓶꓽ ꓗꓪ ꓚꓳ ꓕꓲ ꓡꓰ ꓖꓳ ꓐꓳ ꓔ ꓐꓳ ꓢꓯꓼ ꓖꓶ ꓡꓯꓽ ꓘꓳ ꓠꓹ ꓟ ꓬꓲ ꓙꓲ ꓘꓳ ꓣꓴ ꓟꓶ ꓠꓬꓲ ꓓꓽ ꓪꓴ ꓪꓴ-ꓢ ꓔꓯ ꓮꓽ ꓘꓶꓸ ꓫꓸ ꓟꓳ꓿ ꓕꓲ ꓡꓰ ꓙꓲ ꓗꓪ ꓮꓽ ꓙꓵ ꓐꓰ ꓖꓶ ꓡ ꓢꓴ ꓟꓸ ꓒ ꓔꓯ ꓥ ꓟꓲ ꓮꓽ ꓘꓶꓸ ꓫꓸ ꓟꓳ ꓪ꓿ ꓠꓬꓲꓸ ꓟꓶ ꓟꓶ ꓘꓶꓽ ꓠꓬ ꓠꓴ ꓡꓰ ꓮ ꓡꓲ ꓐꓯˍ ꓮ ꓔꓲ ꓠꓽ ꓠꓹ ꓙꓲ ꓠꓹ ꓐꓯ ꓥꓳ ꓐꓯ ꓠꓬꓲ ꓠꓴ ꓮ ꓡꓲ ꓬꓰ ꓓꓴ ꓥ ꓡ꓿ ꓕꓱ ꓡꓱ ꓠꓽ ꓠꓬꓲ ꓘꓶꓽ ꓗꓪ ꓙꓳ ꓟꓲ ꓟꓲ ꓟꓶ ꓘꓶꓽ ꓢꓳ ꓙ ꓡꓯꓽ ꓘꓳ ꓠꓬꓲ ꓫꓸ ꓥ꓿ ꓟꓸ ꓟꓲ ꓕꓲ ꓢꓲ ꓵ ꓠꓲ ꓡꓴꓽ ꓘꓹ ꓕꓳ ꓶ 4 ꓕꓱ 27 ꓝꓲ꓾ ꓡꓴꓽ ꓘꓹ ꓕꓳ ꓶ 4 ꓕꓱ 27 ꓝꓲ꓿ ꓟꓷꓽ ꓠꓷꓹ ꓝꓸ ꓒ ꓬꓲ-ꓡꓲ-ꓫꓸ ꓦꓬꓼ ꓠꓬꓲ ꓗꓪ ꓬꓲ-ꓢꓷ-ꓡꓰ ꓟꓴꓽ ꓗꓪ ꓔ ꓟ ꓩꓴ ꓓꓰ ꓢꓴ ꓮꓽ ꓟꓬꓹ ꓙꓳˍ ꓡꓳ꓿ ꓖꓳ ꓡꓱ ꓥ ꓟꓲ ꓫꓲ-ꓡꓲ-ꓬ ꓢꓴ ꓠꓲ-ꓬ ꓟꓶ ꓟꓽ ꓥ ꓠꓬ ꓬꓲ ꓪꓽ ꓕꓲ ꓣꓳˍ ꓟꓲ ꓟꓽ ꓫꓬꓹ ꓡꓰ ꓐꓯˍ ꓡꓳ꓿ ꓖꓳ ꓡꓱ ꓕꓲ ꓗꓪ ꓥ ꓣꓳ ꓵ ꓗꓷ ꓟ ꓟꓸ ꓟꓲ ꓗꓪ ꓔꓱꓹ ꓠꓬ ꓕꓯ ꓮ ꓠꓱ ꓬꓲ-ꓡꓲ-ꓫꓸ ꓥ ꓪꓴ-ꓢ ꓬꓲ ꓟꓬꓱꓽ ꓬꓰ ꓢꓴ ꓟꓷꓽ ꓠꓷꓹ ꓝꓸ ꓒ ꓬꓲ-ꓡꓲ-ꓫꓸ ꓥ ꓕꓱ ꓕꓲ ꓣꓳ ꓟ ꓠꓬ ꓬꓲ-ꓡꓲ-ꓬ ꓗꓸ ꓠꓯꓸ ꓥ ꓬꓲ-ꓡꓲ-ꓬ ꓬꓲ ꓪꓽ ꓠꓬꓲˍ ꓟ ꓟꓶ ꓡꓰ ꓢꓲ ꓠꓬꓲ ꓬꓲ-ꓡꓲ-ꓬ ꓔꓯ ꓝꓸ ꓢꓲ ꓠꓬꓲ ꓟꓷꓽ ꓠꓷꓹ ꓝꓸ ꓢꓴ ꓬꓰˍ ꓟ ꓬꓲ-ꓡꓲ-ꓫꓸ ꓥ꓿ ꓖꓳ ꓠꓬꓲ ꓬꓲ ꓟꓷꓽ ꓠꓷꓹ ꓝꓸ ꓟ ꓦꓬꓼ ꓠꓬꓲ ꓖꓳ ꓕꓲ ꓙꓵꓹ ꓟ ꓗꓪ ꓠꓬ ꓬꓲ-ꓢꓷ-ꓡꓰ ꓟꓴꓽ ꓗꓪ ꓠꓬ ꓕꓱ ꓡꓱ ꓮꓽ ꓢꓳ ꓟꓸ ꓟꓲ ꓗꓪ ꓵ ꓗꓷ ꓟ ꓡꓰ ꓐꓰ ꓔ ꓟ ꓩꓴ ꓐꓯˍ ꓟ ꓕꓱ ꓡꓱ ꓠꓻ ꓫꓵꓽ ꓕꓱ ꓟ ꓙꓳ ꓢꓴ ꓮꓽ ꓟꓬꓹ ꓕꓱ ꓡꓱ ꓙꓳˍ ꓥ ꓙꓳ꓿ ꓖꓳ ꓡꓱ ꓡ ꓐꓯˍ ꓥ ꓟꓲ ꓥ ꓬꓲ-ꓢꓷ-ꓡꓰ ꓟꓴꓽ ꓗꓪ ꓚꓳꓸ ꓟꓽ ꓥ ꓟ ꓖꓳ ꓗꓪ ꓫꓲ-ꓡꓲ-ꓬ ꓟꓴꓽ ꓗꓪ ꓚꓳꓸ ꓥ ꓟꓯꓼ ꓢꓲꓽ ꓒ ꓠꓲ-ꓬ ꓟꓶ ꓕꓲ ꓕꓲ ꓣꓳˍ ꓡꓰ ꓟꓽ ꓥ ꓠꓬ ꓕꓲ ꓣꓳ ꓡꓰ ꓟꓽ ꓓ ꓡꓰ ꓐꓷ ꓐꓯˍ ꓟ ꓔꓯ ꓟꓸ ꓟꓲ ꓗꓪ ꓙꓳ ꓟꓳꓸ ꓖꓶ ꓡ꓿ ꓮꓸ ꓫꓵ ꓑꓶꓸ ꓓꓴ ꓟꓽ ꓓ ꓡꓰ ꓥ ꓐꓯˍ ꓟ ꓠꓬ ꓣꓳ ꓬꓲ ꓜꓲ ꓟꓽ ꓢꓷꓸ ꓥ꓿ ꓖꓳ ꓠꓬꓲ ꓗꓪ ꓔ ꓟ ꓩꓴ ꓠꓻ ꓓꓴ ꓓꓻ ꓡꓰ ꓢꓴ ꓕꓲ ꓕꓲ ꓣꓳ ꓟ ꓟꓸ ꓟꓲ ꓔꓯ ꓟꓳꓻ ꓠꓬ ꓕꓲ ꓗꓪ ꓕꓲ ꓳ ꓠꓬꓲ ꓪ ꓔꓲ ꓕꓳ ꓶ 5 ꓕꓱ 1 ꓕꓱ ꓡꓱꓸꓼ ꓥꓳ ꓥ꓿ 1 ꓕꓱ ꓡꓱꓸꓼ ꓗꓪ ꓐꓯ ꓔ ꓡꓯ 5 ꓕꓱ 1 ꓝꓲꓸ ꓗꓪ ꓐꓰ 27 ꓝꓲꓸ ꓥ꓿ ꓖꓳ ꓗꓪ ꓛꓲ ꓥ ꓐꓷ꓿ ꓖꓳ ꓡꓱ ꓠꓬꓲ ꓬꓲ ꓓꓻ ꓡꓰ ꓟ ꓔꓯ ꓟꓳꓻ ꓠꓬ ꓕꓲ ꓗꓪ ꓖꓶ ꓫꓵꓽ ꓗꓪ ꓛꓲ ꓐꓯ ꓔ ꓥ꓿ ꓮ ꓡ 18 ꓝꓲꓸ ꓖꓳ ꓗꓪ ꓛꓲ ꓖꓳ ꓡꓱ ꓠꓬꓲ ꓠꓲ-ꓬ ꓟꓶ ꓕꓱ ꓕꓲ ꓣꓳ ꓟ ꓬꓲ ꓓꓻ ꓡꓰ ꓟ ꓔꓯ ꓟꓳꓸ ꓣꓳ ꓔꓴ ꓗꓪ ꓮ ꓕꓯ ꓕꓯ ꓣꓳ ꓟꓸ ꓒ ꓐꓴ ꓠꓲ ꓖꓶ ꓡꓰ ꓣꓳ ꓔꓯ ꓔ ꓟ ꓩꓴ ꓓꓻ ꓡꓰ ꓟ ꓠꓲ-ꓬ ꓟꓶ ꓟꓸ ꓟꓲ ꓔꓯ ꓟꓳꓸ ꓣꓳ ꓐꓯ ꓖꓶ ꓔꓬ ꓥꓳ꓿ ꓖꓳ ꓡꓱ ꓖꓶ ꓔꓴ ꓗꓪ ꓐꓯ ꓖꓶ ꓐꓯ ꓟꓽ ꓛꓵꓽ ꓫꓵꓽ ꓪꓴꓸ ꓡꓰ ꓕꓲ ꓟꓳꓼ ꓤ ꓔꓲ ꓤ ꓐꓯ ꓢ ꓠꓲ ꓥ꓿ ꓠꓲ-ꓬ ꓟꓶ ꓕꓱ ꓕꓲ ꓣꓳ ꓟ ꓠꓬ ꓥ ꓫꓲ-ꓡꓲ-ꓬ ꓪ ꓔꓲ ꓔꓯ ꓣꓱꓽ ꓙ ꓢꓴ ꓟꓯꓼ ꓢꓲꓽ ꓒ ꓓꓽ ꓟ ꓕꓲ ꓣꓳ ꓥ ꓐꓷˍ꓿ ꓫꓲ-ꓡꓲ-ꓬ ꓟꓶ ꓕꓲ ꓟ ꓠꓬ ꓬꓲ-ꓢꓷ-ꓡꓰ ꓟꓴꓽ ꓗꓪ ꓔꓯ ꓟꓳꓸ ꓐꓯ ꓠꓬ ꓬꓲ-ꓢꓷ-ꓡꓰ ꓟꓴꓽ ꓖꓴ ꓪꓴꓸ ꓕꓯ ꓛꓲ ꓗꓪ ꓥ ꓣꓳ ꓫꓵꓽ ꓥꓳ ꓥ꓿ ꓠꓬꓲꓸ ꓠꓬꓲ ꓬꓳ-ꓕꓯ ꓟꓴꓽ ꓐꓯ ꓠꓬ ꓗꓳ ꓕꓯ ꓗꓪ ꓙꓳ ꓕꓱ ꓡꓱ ꓛꓲ ꓟꓽ ꓥ ꓟ ꓡꓰ ꓐꓰ ꓫꓲ-ꓣꓲ-ꓬ ꓟꓴꓽ ꓕꓱ ꓟ ꓠꓬ ꓬꓲ-ꓢꓷ-ꓡꓰ ꓕꓯꓽ ꓢꓲ ꓗꓪ ꓠꓬꓲꓸ ꓠꓬꓲ ꓟ ꓦꓬꓼ ꓠꓬꓲ ꓗꓪ ꓠꓬ ꓮꓸ ꓫꓵ ꓐꓯ ꓢꓲ-ꓣꓲ-ꓬ ꓗꓴꓷꓼ ꓟꓴꓽ ꓐꓯ ꓟ ꓕꓱ ꓟ ꓗꓪ ꓥ ꓥ꓿ ꓖꓳ ꓠꓬꓲ ꓫꓲ-ꓣꓲ-ꓬ ꓪ ꓔꓲ ꓔꓯ ꓣꓱꓽ ꓙ ꓢꓴ ꓟꓯꓼ ꓢꓲ ꓒꓽ ꓠꓲꓹ ꓟꓴ ꓕꓱ ꓕꓲ ꓣꓳ ꓠꓬ ꓥ ꓓꓶꓽ ꓡꓯꓽ ꓘꓳˍ ꓟ ꓗꓪ ꓖꓶ ꓕꓱ ꓡꓱ ꓮꓽ ꓘꓶꓸ ꓓ ꓢꓴ ꓥ꓿ ꓪ ꓔꓲ ꓔꓯ ꓣꓱꓽ ꓙ ꓟ ꓗꓪ ꓟꓲ ꓕꓱ ꓡꓱ ꓠꓲꓹ ꓒꓵꓽ ꓠꓲꓹ ꓡꓱ ꓢꓲ ꓪ ꓔꓲ ꓥ ꓟꓲ ꓮꓽ ꓘꓶꓸ ꓦ ꓡꓱ ꓐꓳ ꓔꓬ ꓫꓵꓽ ꓟꓯꓼ ꓢꓲ ꓒꓽ ꓓꓽ ꓟ ꓕꓲ ꓣꓳ ꓥ ꓐꓷˍ꓿ ꓖꓳ ꓡꓱ ꓡ ꓐꓯ ꓥ ꓟꓲ ꓬꓲ ꓮ ꓘꓶꓸ ꓛꓲ ꓪꓽ ꓠꓬꓲˍ ꓡꓳ꓾ ꓬꓲ ꓮ ꓘꓶꓸ ꓛꓲ ꓓꓻˍ ꓡꓳ ꓐꓯ ꓟꓽ ꓘꓪ ꓬꓲ ꓠꓯꓸꓼ ꓗꓪ ꓕꓱ ꓡꓱ ꓥ ꓔ ꓟ ꓩꓴ ꓐꓯˍ ꓟ ꓕꓱ ꓡꓱ ꓠꓻ ꓓꓴ ꓠꓻ ꓫꓵꓽ ꓕꓱ ꓟ ꓠꓷꓼ ꓞꓹ ꓟ ꓑꓶꓸ ꓓꓴ ꓕꓲ ꓠꓬꓲ ꓙꓳˍ ꓕꓯ ꓥ ꓫꓲ-ꓡꓲ-ꓬ ꓟꓯꓼ ꓕꓲ ꓜꓴ ꓥ ꓟꓲ ꓥ ꓬꓲ-ꓢꓷ-ꓡꓰ ꓟꓴꓽ ꓗꓪ ꓕꓱ ꓡꓱ ꓕꓲ ꓟꓴꓽ ꓕꓲ ꓟꓴꓽ ꓗꓪ ꓓꓶꓽ ꓚꓳ ꓙꓰˍ ꓕꓯ ꓗꓪ ꓬꓲ-ꓢꓷ-ꓡꓰ ꓟꓴꓽ ꓗꓪ ꓙꓳ ꓥ ꓕꓱ ꓡꓱ ꓤ ꓟꓶ ꓡꓯꓹ ꓤ ꓕꓲ ꓣꓳ ꓕꓱ ꓡꓱ ꓧꓳꓽ ꓔꓯꓹ ꓡ ꓐꓴˍ ꓬꓲ ꓪꓽ ꓮꓸ ꓫꓵ ꓥ ꓕꓱ ꓡꓱ ꓚꓳ ꓟ ꓬꓰ ꓠꓹ ꓟ ꓠꓯꓸ ꓥ ꓠꓴ ꓟ ꓦꓬꓼ ꓠꓬꓲ ꓗꓪ ꓠꓬ ꓖꓳ ꓠꓬꓲ ꓠꓬꓲ ꓤ ꓟꓶ ꓡꓯꓹ ꓤ ꓕꓲ ꓣꓳ ꓟ ꓠꓬ ꓥ ꓫꓲ-ꓡꓲ-ꓬ ꓠꓲ-ꓬ ꓟꓶ ꓬꓲ ꓤ ꓟꓶ ꓔꓯ ꓣꓱꓽ ꓙ ꓢꓴ ꓕꓱ ꓡꓱ ꓗꓷ ꓡꓰ ꓐꓷˍ ꓬꓲ-ꓢꓷ-ꓡꓰ ꓟ ꓕꓱ ꓕꓲ ꓣꓳ ꓟ ꓕꓱ ꓟ ꓠꓯꓸꓼ ꓗꓪ ꓥ ꓚꓳ ꓟ ꓕꓱ ꓕꓲ ꓣꓳ ꓥ ꓟ ꓬꓲ ꓥ ꓬꓲ ꓢꓲ ꓒꓽ ꓥ ꓬꓲ ꓢꓲ ꓒꓽ ꓠꓲ-ꓬ ꓟꓶ ꓕꓱ ꓟ ꓬꓲ ꓔ ꓟ ꓩꓴ ꓠꓻ ꓓꓴ ꓔꓳꓹ ꓜꓳꓽ ꓔꓬ ꓟ ꓔꓯ ꓟꓳꓻˍ ꓕꓯ ꓥ ꓬꓲ ꓔꓯ ꓬꓲ ꓣꓱꓽ ꓙ ꓔꓬ ꓟ ꓬꓲ ꓥ ꓬꓲ ꓟꓲꓽ ꓢꓲ ꓟ ꓐꓯ ꓓ ꓥ ꓦꓲ ꓢꓲ ꓟ ꓬꓲ ꓧꓪ ꓟ ꓐꓯ ꓥꓪ ꓡꓰ ꓣꓳ ꓠꓬ ꓬꓲ ꓧꓪ ꓟ ꓔꓯ ꓟꓽ ꓪꓴꓸ ꓤ ꓐꓷ ꓛꓬ ꓗꓷ ꓥꓪ ꓢꓲ ꓒꓽ ꓠꓬ ꓥ ꓙꓳ ꓗꓪ ꓬꓲ-ꓢꓷ-ꓡꓰ ꓟꓴꓽ ꓥ ꓠꓬ ꓢ-ꓟ-ꓡꓲ ꓗꓪ ꓔꓬ ꓟ ꓥ ꓟꓷꓽ ꓠꓷꓹ ꓝꓸ ꓒ ꓔꓯ ꓟꓳꓻ ꓪ ꓥꓳ ꓐꓯ ꓠꓬ ꓥ ꓮ ꓡꓲ ꓥ ꓟꓲ ꓬꓲ ꓠꓻ ꓓꓴ ꓕꓱ ꓟ ꓟꓷꓽ ꓠꓷꓹ ꓝꓸ ꓒ ꓡꓰ ꓫꓬꓹ ꓖꓶˍ ꓟ ꓘꓳ ꓣꓴ ꓟꓶ ꓢꓲ ꓠꓬꓲ ꓬꓲ ꓠꓻ ꓓꓴ ꓠꓬ ꓓꓻ ꓡꓰ ꓫꓵꓹ ꓥꓳ ꓐꓯ ꓕꓱ ꓡꓰ ꓟꓽ ꓪꓴꓸ ꓤ ꓐꓯ ꓖꓶˍ꓿ ꓕꓱ ꓟ ꓔꓯ ꓥ ꓟꓲ ꓬꓲ ꓢꓲ ꓟ ꓗꓪ ꓐꓰ ꓕꓲ ꓝꓸ ꓠꓲ-ꓬ ꓟꓶ ꓔꓯ ꓐꓯ ꓖꓶ꓾ ꓠꓲ-ꓬ ꓟꓶ ꓑ ꓙꓽ ꓟꓶ ꓕꓯ ꓠꓲ-ꓬ ꓟꓶ ꓥ ꓟꓲ ꓬꓲ ꓠꓻ ꓓꓴ ꓕꓱ ꓟ ꓓꓻ ꓡꓰ ꓠꓲꓹ ꓫꓵˍ ꓟ ꓑꓶꓸ ꓓꓴ ꓮꓽ ꓢꓳ ꓬꓲ-ꓢꓷ-ꓡꓰ ꓟꓽ ꓚꓲ ꓚꓳ ꓟ ꓡꓰ ꓐꓯ ꓖꓶ ꓡ ꓟ ꓕꓱ ꓟ ꓔꓯ ꓡꓳ ꓚ ꓚ ꓬꓲ ꓥ ꓟꓲ ꓖꓳ ꓗꓪ ꓙꓰ ꓠ ꓫꓬꓹ ꓠꓹ ꓟ ꓬꓲ ꓪ ꓔꓲ ꓔꓯ ꓥ ꓫꓵꓻ-ꓡꓲ-ꓬ ꓪ ꓔꓲ ꓔꓯ ꓓꓰꓽ ꓬꓰ꓾ ꓫꓵꓻ-ꓡꓲ-ꓬ ꓪ ꓔꓲ ꓔꓯ ꓓꓰꓽ ꓬꓰ ꓕꓯ ꓫꓵꓻ-ꓡꓲ-ꓬ ꓪ ꓔꓲ ꓥ ꓟꓲ ꓠꓲꓹ ꓒꓴ ꓒꓴ ꓬꓲ ꓓꓰꓽ ꓟ ꓔꓯ ꓘꓳ ꓣꓴ ꓢꓲ ꓠꓬꓲ ꓬꓲ ꓠꓻ ꓓꓴ ꓓꓵꓽ ꓟ ꓗꓪ ꓬꓲ-ꓢꓷ-ꓡꓰ ꓟꓴꓽ ꓗꓪ ꓙꓰ ꓢꓲ ꓫꓬꓹ ꓬꓰ ꓠꓹ ꓟ ꓕꓱ ꓡꓱ ꓥ꓿ ꓡꓯꓼ ꓫꓴ ꓡꓯꓼ ꓟꓬ ꓟꓲ ꓕꓱ ꓡꓱ ꓮꓽ ꓟꓬꓹ ꓙꓽ ꓖꓶ ꓢꓲ ꓠꓬꓲ ꓠꓲ-ꓬ ꓟꓶ ꓐꓰ ꓬꓲ ꓔꓯ ꓣꓱꓽ ꓙ ꓢꓴ ꓐꓴ ꓕꓱ ꓡꓱ ꓖꓶ ꓢ꓿ ꓕꓱ ꓟ ꓠꓯꓸꓼ ꓗꓪ ꓬꓲ ꓥ ꓟꓲ ꓠꓲ-ꓬ ꓟꓶ ꓐꓴ ꓥ ꓟꓲ ꓕꓱ ꓡꓱ ꓬꓲ-ꓢꓷ-ꓡꓰ ꓟꓴꓽ ꓗꓪ ꓛꓲ ꓡ ꓕꓯ ꓥ ꓮꓽ ꓢꓳ ꓬꓲ ꓪꓽ ꓟꓽ ꓡ ꓟꓲ ꓙꓬ ꓗꓪ ꓥ ꓫꓵꓻ-ꓡꓲ-ꓬ ꓪ ꓔꓲ ꓥ ꓟꓲ ꓕꓳ ꓕꓲ ꓚꓳ ꓐꓳ ꓩꓴ ꓖꓶ ꓩꓴ ꓡ ꓢꓲ ꓠꓬꓲ ꓬꓲ-ꓢꓷ-ꓡꓰ ꓟꓴꓽ ꓗꓪ ꓛꓲ ꓡ ꓬꓲ-ꓢꓷ-ꓡꓰ ꓪ ꓔꓲ ꓕꓳ ꓖꓶ ꓠꓹ ꓟ ꓖꓳ ꓡꓱ ꓟ ꓔꓲ ꓪꓽ ꓢꓳ ꓓꓴ ꓓꓴ ꓙꓰ ꓗꓷ ꓡꓯ ꓕꓳ ꓶ ꓔꓯ ꓟ ꓬꓲ-ꓢꓷ-ꓡꓰ ꓪ ꓔꓲ ꓒꓲ ꓙꓳ ꓗꓪ ꓔꓯ ꓛꓲ ꓬꓲ ꓔꓯ ꓕꓳ ꓶ ꓗꓪ ꓐꓳ ꓔ ꓟ ꓔꓯ ꓬꓲ-ꓢꓷ-ꓡꓰ ꓪ ꓔꓲ ꓵ ꓟꓳ ꓡꓰ ꓕꓯ ꓬꓲ ꓥ ꓟꓲ ꓕꓱ ꓡꓱ ꓮꓸ ꓫꓵ ꓥ ꓐꓴ ꓞꓶꓽ ꓚꓲꓹ ꓧꓹ ꓠꓬ ꓮꓽ ꓘꓶꓸ ꓓꓴ ꓙꓽ ꓪꓴꓽ ꓧꓶ ꓡꓰ ꓢꓲ ꓠꓬꓲ ꓮ ꓕꓱ ꓟ ꓠꓬ ꓥ ꓡꓰ ꓢꓲ ꓬꓲ ꓠꓹ ꓥ ꓔ ꓟ ꓩꓴ ꓔꓲ ꓫꓵꓽ ꓓꓻ ꓫꓵꓽ ꓥ ꓫꓵꓻ ꓢꓴ ꓔꓯ ꓥ ꓢꓯꓸ ꓬꓲꓼ ꓡ ꓟ ꓕꓱ ꓡꓱ ꓫꓵꓽ ꓪꓽ ꓠꓬꓲ ꓟ ꓥ ꓠꓯꓸ ꓗꓪ ꓟꓽ ꓙꓳ ꓥ ꓔ ꓟ ꓩꓴ ꓔꓲ ꓟ ꓮ ꓢꓲ ꓓꓻ ꓡꓰ ꓝꓲ ꓐ ꓡ ꓢꓰꓽ ꓕꓱ ꓟ ꓠꓬ ꓥ ꓔꓯ ꓮꓸ ꓫꓵ ꓗꓽ ꓟꓽ ꓫꓵ ꓫꓵ ꓢꓲ ꓡꓯꓽ ꓘꓳ ꓠꓹ ꓟ ꓬꓲ ꓚꓱ ꓧꓪ ꓢꓴ ꓥ ꓐꓷ꓿ ꓫꓵꓻ ꓡꓰ ꓬꓰ ꓪ ꓔꓲ ꓠꓬ ꓥꓪ ꓔꓯ ꓕꓱ ꓧꓪ ꓔꓬ ꓐꓷ ꓐꓯ ꓢꓲ ꓬꓲ ꓠꓬ ꓐꓴ ꓞꓶꓽ ꓚꓲꓹ ꓧꓹ ꓠꓬ ꓕꓱ ꓓꓵꓽ ꓙꓽ ꓪꓴꓽ ꓧꓶ ꓔꓬ ꓕꓱ ꓟ ꓔꓯ ꓙꓳ ꓟꓷꓽ ꓠꓷꓹ ꓝꓸ ꓒ ꓬꓲ-ꓡꓲ-ꓫꓬ ꓑ ꓙꓽ ꓗꓷ ꓕꓯ ꓥ ꓬꓲ ꓝꓲ ꓓꓴ ꓕꓲ ꓪꓽ ꓝꓲ ꓩꓴ ꓗꓷ ꓢꓲ ꓠꓬꓲ ꓬꓲ-ꓢꓷ-ꓡꓰ ꓟꓴꓽ ꓗꓪ ꓪꓴ-ꓢ ꓬꓲ ꓝꓲ ꓓꓴ ꓥ ꓪꓴ-ꓢ ꓔꓯ ꓣꓱꓽ ꓙ ꓢꓴ ꓟꓷꓽ ꓠꓷꓹ ꓝꓸ ꓢꓴ ꓙꓳ ꓟ ꓔꓯ ꓬꓲ-ꓢꓷ-ꓡꓰ ꓠꓹ ꓟ ꓥ ꓠꓲꓹ ꓬꓰ ꓟꓷꓼ ꓞꓳ ꓠ ꓔꓲ ꓕꓲ ꓣꓳ ꓟ ꓔ ꓟ ꓩꓴ ꓠ ꓙꓳ ꓢꓴ ꓕꓲ ꓣꓳ ꓟ ꓥꓪ ꓚ ꓗꓪ ꓝꓲ ꓩꓴ ꓡꓯ ꓐꓯ ꓠꓴ ꓟ ꓥ ꓬꓲ-ꓢꓷ-ꓡꓰ ꓪ ꓔꓲ ꓙ ꓕꓱ ꓡꓱ ꓖꓲ ꓝꓲ ꓖꓳ ꓕꓯ ꓥ ꓕꓱ ꓟ ꓔꓯ ꓬꓲ-ꓡꓲ-ꓫꓬ ꓡꓰ ꓑ ꓙꓽ ꓝꓲ ꓩꓴ ꓡ ꓟ ꓝꓲ ꓓꓴ ꓕꓱ ꓟ ꓔꓯ ꓑ ꓙꓽ ꓟꓶ ꓕꓯ ꓥ ꓫꓵ ꓠꓲꓹ ꓬꓰ ꓟꓶ ꓐꓴ ꓥ ꓟꓲ ꓥ ꓬꓲ-ꓡꓲ-ꓫꓬ ꓔꓬ ꓗꓪ ꓙꓰ ꓖꓳ ꓠꓲꓹ ꓕꓲ ꓔꓳ ꓗꓪ ꓠꓬ ꓥ ꓬꓲ-ꓡꓲ-ꓫꓬ ꓬꓲ ꓮ ꓡꓲ ꓗꓪ ꓔꓬ ꓟ ꓬꓲ ꓔꓶ ꓖ ꓟ ꓠꓬ ꓗꓹ ꓟ ꓐꓴ ꓖꓶ ꓖꓳ ꓡꓱ ꓢ-ꓟ-ꓡꓲ ꓟꓴ ꓠꓬ ꓐꓯ ꓔ ꓥ꓿ ꓖꓳ ꓠꓲꓹ ꓠꓬꓲ ꓠꓲꓹ ꓬꓰ ꓟꓶ ꓬꓲ ꓪꓽ ꓓꓵꓽ ꓐꓴ ꓥ ꓟꓲ ꓥ ꓬꓲ-ꓡꓲ-ꓫꓬ ꓔꓬ ꓟ ꓗꓪ ꓛꓲ ꓡꓯ ꓬꓲ ꓗꓹ ꓘꓶꓽ ꓓꓴ ꓗꓪ ꓕꓱ ꓡꓱ ꓡꓳ ꓠꓬ ꓔꓬ ꓡꓳ ꓐꓯ ꓥ꓿ ꓖꓳ ꓠꓬꓲ ꓬꓲ ꓦꓲ ꓗꓹ ꓘꓶꓽ ꓓꓴ ꓗꓪ ꓛꓲ ꓡ ꓕꓯ ꓬꓲ-ꓡꓲ-ꓫꓬ ꓠꓬ ꓥ ꓬꓲ ꓚꓲ ꓛꓬ ꓟꓽ ꓡ ꓐꓷ꓾ ꓬꓲ ꓚꓲ ꓛꓬ ꓟꓽ ꓡꓳ ꓐꓷ ꓥ꓿ ꓬꓲ ꓚꓲ ꓛꓬ ꓙꓰ ꓢꓲ ꓠꓬꓲ ꓠꓲꓹ ꓬꓰ ꓟꓶ ꓔꓯ ꓟꓽ ꓜꓲꓽ ꓬꓰ ꓐꓷ ꓥ꓿ ꓬꓲ ꓔꓯ ꓣꓱꓽ ꓙ ꓢꓴ ꓕꓲ ꓣꓳ ꓝꓲ ꓓꓴ ꓕꓲ ꓪꓽ ꓝꓲ ꓪꓴ ꓢꓲ ꓠꓬꓲ ꓬꓲ ꓮꓸ ꓫꓵ ꓥ ꓠꓲꓹ ꓬꓰ ꓟꓶ ꓬꓲ ꓮ ꓡꓲ ꓬꓰ ꓠ ꓗꓹ ꓟ ꓟꓲꓽ ꓑꓶꓸ ꓔꓯ ꓟꓳꓸ ꓕꓱ ꓡꓱ ꓐꓯ ꓘꓶ ꓔꓯ ꓖꓶ ꓙꓰ ꓬꓲ ꓝꓲ ꓐꓷ꓿ ꓖꓳ ꓠꓬꓲ ꓝꓲ ꓓꓴ ꓕꓲ ꓣꓳ ꓡꓰ ꓠꓲꓹ ꓬꓰ ꓟꓶ ꓔꓯ ꓛꓲ ꓡ ꓢꓲ ꓐꓯ ꓘꓶ ꓕꓲ ꓟ ꓑ ꓙꓽ ꓟꓶ ꓕꓯ ꓠꓲꓹ ꓬꓰ ꓟꓶ ꓠꓬ ꓮ ꓡꓲ ꓗꓷ ꓡꓰ ꓥ ꓮꓽ ꓘꓶꓸ ꓠꓲꓹ ꓟ ꓩꓴ ꓬꓰ ꓮ ꓐꓶ ꓕꓲ ꓣꓳ ꓟ ꓡꓰ ꓥ ꓥ ꓬꓲ ꓓꓴꓽ ꓙꓽ ꓔ ꓟ ꓠꓬ ꓮ ꓐꓶ ꓬꓲ-ꓡꓲ-ꓫꓬ ꓕꓱ ꓟ ꓠꓬ ꓬꓲ ꓔꓯ ꓒꓴꓽ ꓠꓲꓹ ꓗꓪ ꓐꓰ ꓥ ꓠꓲꓹ ꓒꓴ ꓠꓲꓹ ꓡꓱ ꓕꓱ ꓡꓱ ꓣꓳ ꓤ ꓔꓯ ꓘꓳ ꓣꓴ ꓟ ꓫꓱ ꓫꓱ ꓥ꓿ ꓬꓲ ꓠꓬ ꓬꓲ ꓢꓲ ꓒꓽ ꓥ ꓟ ꓡꓰ ꓐꓰ ꓢꓲ ꓒꓽ ꓥ ꓟ ꓕꓲ ꓙꓳ ꓗꓪ ꓒꓴꓽ ꓢꓲ ꓠꓲ ꓬꓲ ꓔꓯ ꓘꓳ ꓣꓴ ꓢꓲ ꓠꓲ ꓬꓲ ꓠꓻ ꓓꓴ ꓔꓯ ꓕꓱ ꓡꓱ ꓫꓬꓹ ꓖꓶ ꓡ ꓥꓳ ꓐꓰ ꓬꓲ ꓓꓴꓽ ꓙꓽ ꓔꓬ ꓐ꓿ ꓖꓳ ꓡꓱ ꓬꓲ ꓓꓴꓽ ꓙꓽ ꓔ ꓟ ꓡꓰ ꓟꓽ ꓗ ꓡ ꓕꓯ ꓠꓲꓹ ꓬꓰ ꓟ ꓠꓬ ꓕꓱ ꓡꓱ ꓠꓲꓹ ꓟ ꓦꓶ ꓠꓬꓲ ꓐꓰ ꓕꓱ ꓡꓱ ꓔꓲ ꓒꓴ ꓢꓲ ꓠꓬꓲ ꓙꓰ ꓖꓶ ꓐꓯ꓿ ꓖꓳ ꓠꓬꓲ ꓔꓲ ꓒꓴ ꓢꓲ ꓙꓰ ꓖꓶ ꓐꓯ ꓠꓬ ꓥ ꓮꓽ ꓢꓳ ꓬꓲ-ꓡꓲ-ꓫꓬ ꓠꓲ ꓐꓯ ꓖꓶ ꓟ ꓥ ꓠꓴ ꓠꓬ ꓬꓴ-ꓓ ꓬꓲꓽ ꓟ ꓗꓪ ꓙꓰ ꓢꓲ ꓫꓵꓽ ꓗꓪ ꓞꓲꓼ ꓬꓰ ꓐꓯ ꓟ ꓗꓪ ꓙꓰ ꓠꓹ ꓟ ꓠꓬ ꓮꓽ ꓡ ꓟꓽ ꓥ ꓛꓲ ꓥ꓿ ꓔꓲ ꓒꓴ ꓢꓲ ꓙꓰ ꓖꓶ ꓐꓯ ꓠꓬ ꓮꓽ ꓡ ꓠꓬꓲ ꓠꓲꓹ ꓟ ꓦꓶ ꓠꓬꓲ ꓗꓷ ꓟ ꓑꓶꓸ ꓓꓴ ꓙꓰ ꓟ ꓑꓶꓸ ꓓꓴ ꓮꓽ ꓡ ꓬꓲꓼ ꓙꓰ ꓠꓹ ꓟ ꓚꓳꓽ ꓬꓲꓼ ꓙꓰ ꓠꓹ ꓟ ꓢꓲ ꓥ ꓛꓲ꓿ ꓖꓳ ꓠꓬꓲ ꓬꓲ ꓕꓱ ꓡꓱ ꓬꓲꓼ ꓙꓰ ꓥꓳ ꓐꓯ ꓬꓲ ꓠꓻ ꓓꓴ ꓕꓱ ꓟ ꓓꓻ ꓡꓰ ꓓꓴ ꓟꓽ ꓥ꓿ ꓥ ꓖꓳ ꓡꓱ ꓠꓬꓲ ꓢꓲ ꓒꓽ ꓔꓯ ꓟ ꓠꓲꓹ ꓟꓶ ꓔꓯ ꓟ ꓠꓲꓹ ꓟ ꓦꓶ ꓔꓯ ꓟ ꓔꓯ ꓡꓳꓸ ꓟꓳˍ ꓔꓯ ꓬꓲ ꓔꓯ ꓣꓱꓽ ꓙ ꓚꓳ ꓑꓸ ꓐꓴ ꓡꓰ ꓬꓲꓼ ꓠꓬꓲ ꓖꓶˍ ꓕꓯ ꓥ ꓮ ꓐꓶ ꓥ ꓐꓹ ꓐꓽꓳ ꓥ ꓢꓲ ꓒꓽꓳ ꓠꓴ ꓔꓲ ꓟ ꓠꓴ ꓓ ꓠꓴ ꓔꓲ ꓟ ꓓ ꓡꓰ ꓠꓲꓹ ꓫꓵˍ ꓠꓬ ꓮ ꓡꓲ ꓥ ꓟꓲ ꓟꓷꓽ ꓠꓷꓹ ꓝꓸ ꓐꓽ ꓖꓳ ꓟ ꓡꓰ ꓥ ꓮꓽ ꓢꓳ ꓬꓲ ꓐꓯˍ ꓟ ꓕꓯꓽ ꓢꓲ ꓪꓴꓸ ꓫꓵꓽ ꓬꓰ ꓝꓲˍ ꓡꓰ ꓠꓴ ꓬꓰ ꓠ ꓔꓳꓸ ꓫꓵꓽ ꓥꓳ ꓓꓯ꓿ ꓮꓽ ꓢꓳ ꓮꓸ ꓙꓵ ꓗꓪ ꓞꓲꓽ ꓬꓰˍ ꓟ ꓠꓬ ꓮ ꓡꓲ ꓥ ꓟꓲ ꓠꓴ ꓬꓲꓻ ꓙꓲꓽ ꓙꓳ ꓙꓳ ꓡꓳ ꓫꓵꓽ ꓥꓳ ꓓꓯ ꓐꓯ ꓠꓴ ꓬꓲ ꓚꓳ ꓐꓹ ꓐꓴ ꓡꓰ ꓕꓲ ꓡꓰ ꓬꓲꓼ ꓠꓬꓲ ꓖꓶˍ ꓕꓯ ꓠꓲꓹ ꓬꓰ ꓟꓶ ꓥ ꓟꓲ ꓘꓳ ꓣꓴ ꓢꓲ ꓠꓬꓲ ꓬꓴ-ꓔ ꓬꓲꓽ ꓟ ꓗꓪ ꓫꓵꓽ ꓗꓪ ꓞꓲꓽ ꓗꓷ ꓕꓯ ꓬꓲ ꓠꓻ ꓓꓴ ꓓꓻ ꓡꓰ ꓟ ꓔꓯ ꓬꓲ ꓠꓻ ꓓꓴ ꓫꓬꓼ ꓡꓰꓳ꓿ ꓥ ꓜꓽ ꓠꓴ ꓒꓬꓱꓽ ꓡꓰ ꓐꓰ ꓧꓪꓽ ꓠꓬ ꓕꓱ ꓡꓱ ꓗꓷ ꓡꓰ ꓢꓲ ꓠꓬꓲ ꓬꓲ ꓠꓻ ꓓꓴ ꓠꓬ ꓟꓽ ꓙꓳ ꓡꓰ ꓓꓻ ꓡꓰ ꓟ ꓔꓯ ꓡꓳꓸ ꓟꓳˍ ꓡꓳ꓿ ꓖꓳ ꓡꓱ ꓗꓪ ꓠꓬ ꓥ ꓬꓲ ꓠꓻ ꓓꓴ ꓠꓬ ꓗꓪ ꓛꓲ ꓠꓬ ꓓꓻ ꓬꓳ꓿ ꓖꓳ ꓡꓱ ꓖꓶ ꓬꓲ ꓠꓻ ꓓꓴ ꓕꓱ ꓟ ꓫꓬꓼ ꓡꓰ ꓗꓷ ꓠꓬ ꓬꓲ ꓠꓬ ꓕꓲ ꓛꓳꓺꓼ ꓬꓲ ꓪꓽ ꓔꓬ ꓖꓴ ꓗꓪ ꓟꓽ ꓬꓲꓼ ꓙꓰ ꓐꓷ꓾ ꓫꓵꓻ ꓡꓰ ꓟꓴꓽ ꓗꓪ ꓟꓽ ꓬꓲꓼ ꓙꓰ ꓐꓷ꓿ ꓕꓲ ꓧꓪꓹ ꓚꓪ ꓬꓲꓼ ꓙꓰ ꓢꓲ ꓠꓬ ꓢꓳ ꓬꓲꓼ ꓡꓰ ꓫꓬꓹ ꓕꓲ ꓧꓪꓹ ꓙꓰ ꓢꓲ ꓠꓲ ꓕꓲ ꓧꓪꓹ ꓠꓬ ꓮꓽ ꓡ ꓕꓲ ꓗꓪ ꓐꓳ ꓔ ꓟ ꓫꓱ ꓫꓱ ꓔꓲ ꓠꓬ ꓕꓯ ꓬꓲ ꓪꓽ ꓖꓶ ꓕꓲ ꓡꓰ ꓒꓬꓱꓽ ꓔꓳꓹ ꓟꓬ ꓔꓳꓹ ꓫꓸ ꓕꓱ ꓡꓯꓽ ꓘꓳ ꓙ ꓥ꓿ ꓖꓳ ꓡꓱ ꓕꓲ ꓟ ꓔꓯ ꓟ ꓧꓪ ꓢꓲ ꓝꓲ ꓜꓲ ꓟꓳ ꓐꓯ ꓡꓰ ꓥ꓿ ꓕꓲ ꓗꓪ ꓛꓲ ꓕꓯ ꓥ ꓠꓲꓹ ꓬꓰ ꓟ ꓬꓲ ꓠꓻ ꓓꓴ ꓓꓻ ꓓꓻ ꓡꓰ ꓟ ꓑꓶꓸ ꓓꓴ ꓬꓲ ꓥ ꓟꓲ ꓮꓽ ꓢꓳ ꓥ ꓪ ꓔꓲ ꓡꓰ ꓡꓯꓼ ꓫꓴ ꓔꓯ ꓙꓽ ꓖꓶ ꓢꓲ ꓔꓯ ꓖꓶ ꓡ ꓟ ꓡꓯꓼ ꓫꓴ ꓔꓯ ꓟ ꓮꓽ ꓙꓵ ꓥ ꓬꓲ-ꓡꓲ-ꓫꓬ ꓔꓯ ꓖꓶ ꓟ ꓬꓰ꓿ ꓖꓳ ꓕꓯ ꓬꓲ-ꓡꓲ-ꓫꓬ ꓮ ꓡꓲ ꓐꓯ ꓟꓽ ꓘꓳ ꓣꓴ ꓥ ꓠꓬ ꓬꓲ ꓧꓳꓽ ꓧꓪ ꓟꓲ ꓗꓪ ꓙꓳ ꓐꓯ ꓠꓬꓲ ꓮ ꓡꓲ ꓥ ꓟꓲ ꓠꓴ ꓡꓯꓼ ꓫꓴ ꓠꓲꓹ ꓟ ꓔꓯ ꓥꓪ ꓟꓽ ꓘꓳ ꓣꓴ ꓥ꓿ ꓠꓲꓹ ꓬꓰ ꓟꓶ ꓥ ꓟꓲ ꓟꓽ ꓓ ꓟꓽ ꓢ ꓖꓶ ꓟꓽ ꓘꓳ ꓣꓴ꓿ ꓬꓲ ꓟꓶ ꓗꓪ ꓬꓲ ꓮ ꓡꓲ ꓬꓰ ꓠꓲꓹ ꓬꓰ ꓟꓶ ꓠꓬ ꓥ ꓬꓲ-ꓢꓷ-ꓡꓰ ꓟꓴꓽ ꓗꓪ ꓟ ꓠꓱꓸ ꓦꓱꓽ ꓠꓬꓲꓽ ꓙꓰ ꓓꓰꓽ ꓢꓲ ꓠꓬꓲ ꓥ ꓬꓲ ꓟꓶ ꓗꓪ ꓬꓲꓼ ꓙꓰ ꓗꓷꓳ꓿ ꓖꓳ ꓕꓯ ꓕꓲ ꓟ ꓠꓯꓸꓼ ꓗꓪ ꓬꓲ ꓠꓬ ꓥ ꓠꓲꓹ ꓬꓰ ꓟꓶ ꓠꓬ ꓬꓲꓼ ꓙꓰ ꓗꓷꓳ꓿ ꓬꓲ-ꓡꓲ-ꓫꓬ ꓖꓶ ꓡꓯꓼ ꓫꓴ ꓟꓽ ꓘꓳ ꓣꓴ꓿ ꓖꓳ ꓕꓯ ꓬꓲ ꓔꓯ ꓣꓱꓽ ꓙ ꓢꓴ ꓕꓲ ꓪꓽ ꓟ ꓠꓬ ꓮꓽ ꓘꓶꓸ ꓙ ꓖꓳ ꓔꓬ ꓐ ꓥ꓿ ꓠꓲꓹ ꓬꓰ ꓟꓶ ꓡꓰ ꓔꓯꓹ ꓔ ꓟ ꓡꓯꓼ ꓫꓴ ꓔꓲ ꓟꓬ ꓟ ꓔꓯ ꓟꓳꓻ ꓕꓯ ꓬꓲ ꓠꓲꓹ ꓟ ꓗꓪ ꓮꓽ ꓘꓶꓸ ꓟꓬ ꓦꓯꓸ ꓔꓬ ꓐ꓿ ꓖꓳ ꓠꓬꓲ ꓪꓴ-ꓢ ꓠꓬ ꓮ ꓡꓲ ꓐꓯ ꓖꓶ ꓧꓹ ꓫꓵ ꓐꓯ ꓔꓲ ꓣꓳ ꓟ ꓬꓲ ꓠꓽ ꓬꓲ ꓧꓳꓽ ꓧꓪꓽ ꓟꓲ ꓗꓪ ꓬꓲ ꓧꓳꓽ ꓧꓪꓽ ꓢꓯꓸ ꓔꓬ ꓟ ꓟꓲ ꓗꓪ ꓙꓳ ꓐꓯ ꓠꓬꓲ ꓐꓯ ꓢ ꓟꓽ ꓥ꓿ ꓬꓲ ꓠꓲꓹ ꓟ ꓠꓯꓸ ꓗꓪ ꓠꓽ ꓖꓪ ꓖꓴ ꓘꓴ ꓧꓶꓸ ꓓꓴ ꓙꓽ ꓢꓲ ꓠꓬꓲ ꓥ꓿ ꓖꓳ ꓡꓱ ꓠꓬꓲ ꓥ ꓬꓲ ꓠꓬ ꓟꓽ ꓓ ꓟꓽ ꓢ ꓕꓱ ꓡꓱ ꓖꓴ ꓧꓶꓸ ꓧꓶꓸ ꓠꓲꓹ ꓟ ꓗꓪ ꓙꓳ ꓠꓬꓲ ꓥ꓿ ꓠꓲꓹ ꓬꓰ ꓟꓽ ꓓ ꓟꓽ ꓓ ꓟꓽ ꓢ ꓖꓼ ꓬꓲ ꓢꓲ ꓠꓬꓲ ꓥ꓿ ꓥꓪ ꓢꓲ ꓒꓽ ꓡꓰ ꓕꓲ ꓐꓯ ꓩꓴ ꓡ ꓥ꓾ ꓕꓲ ꓡꓰ ꓐꓯ ꓩꓴ ꓡ꓿ ꓖꓳ ꓠꓬꓲ ꓡꓯꓼ ꓫꓴ ꓮꓸ ꓔꓲꓸ ꓖꓶ ꓧꓪ ꓡ ꓥ ꓐꓯ ꓕꓯ ꓥ꓾ ꓬꓲ ꓠꓬ ꓡꓯꓼ ꓫꓴ ꓖꓳ ꓟ ꓔꓯꓹ ꓢꓲ ꓠꓬꓲ ꓬꓲ ꓦꓲ ꓗꓪ ꓑꓬ ꓗꓷ ꓥ꓿ ꓖꓳ ꓕꓯ ꓬꓲ ꓦꓲ ꓗꓪ ꓬꓲ ꓢꓲ ꓒꓽ ꓔꓬ ꓗꓪ ꓛꓲ ꓬꓲ-ꓡꓲ-ꓬ ꓡꓰ ꓠ ꓠꓬꓲ ꓟ ꓔꓯ ꓥ ꓟꓲ ꓬꓲ ꓔꓱꓹ ꓔꓱꓹ ꓟꓽ ꓒꓳꓹ ꓖꓶ꓿ ꓬꓲ ꓟꓶ ꓗꓪ ꓥ ꓬꓲ-ꓡꓲ-ꓬ ꓥ ꓟꓲ ꓫꓵꓻ ꓡꓰ ꓬꓰ ꓶꓻ ꓫꓵꓻ ꓟ ꓔꓯ ꓕꓼ ꓢꓲ ꓠꓬꓲ ꓮꓽ ꓢꓳ ꓥ ꓠꓲꓹ ꓬꓰ ꓟꓶ ꓠꓻ ꓓꓴ ꓕꓱ ꓟ ꓔ ꓟ ꓩꓴ ꓓꓴ ꓟ ꓠꓬ ꓖꓶ ꓫꓵꓽ ꓔꓯ ꓥ ꓬꓲ ꓚꓲ ꓛꓬ ꓗꓳ ꓓꓵꓽˍ ꓐꓰ ꓬꓲ ꓢꓲꓽ ꓙꓽ ꓡꓯꓹ ꓤ ꓕꓲ ꓜꓲ ꓡꓰ ꓕꓲ ꓜꓲ ꓗꓪ ꓛꓲ ꓥ ꓬꓲ ꓠꓻ ꓓꓴ ꓕꓱ ꓟ ꓔ ꓟ ꓩꓴ ꓠꓻ ꓓꓴ ꓕꓱ ꓟ ꓬꓲ ꓟꓯꓼ ꓠ ꓗꓷ ꓡꓰꓳ ꓐꓯ ꓟ ꓟꓸ ꓟꓲ ꓥ ꓟꓸ ꓟꓲ ꓠꓬꓲꓽ ꓪ ꓔꓲ ꓕꓳ ꓥꓪ ꓕꓱ ꓟ ꓠꓯꓸ ꓗꓪ ꓕꓱ ꓡꓱ ꓡꓳꓸ ꓟꓳˍ ꓖꓳ ꓠꓬꓲ ꓥ ꓟꓸ ꓟꓲ ꓕꓱ ꓟ ꓗꓪ ꓔꓱꓹ ꓠꓬꓲ ꓕꓯ ꓣꓳ ꓔꓯ ꓕꓱ ꓗꓪ ꓫꓬꓽ ꓫꓬꓽ ꓡꓰ ꓟꓽ ꓐꓯ ꓖꓶ ꓡ ꓟꓽ ꓐꓯ ꓖꓶ ꓡ ꓟ ꓖꓶ ꓙꓳ꓿ ꓝꓮꓲ ꓡꓰ ꓟꓽ ꓞꓲ ꓥ ꓕꓱ ꓗꓪ ꓬꓲ ꓜꓴꓻ ꓠꓬ ꓣꓳ ꓟꓸ ꓟꓲ ꓘꓴꓽ ꓗꓪ ꓠꓬ ꓮꓽ ꓟꓬꓹ ꓜꓳ ꓙꓳˍ ꓥꓳ꓿ ꓖꓳ ꓡꓱ ꓖꓶ ꓕꓱ ꓗꓪ ꓙꓳ ꓬꓲ ꓓꓽ ꓟ ꓥ ꓟꓽ ꓓ ꓟ ꓠꓬ ꓥ ꓢ ꓜꓳꓽ ꓔꓯ ꓙꓳˍ ꓟ ꓑꓶꓸ ꓓꓴ ꓬꓲ ꓪꓴꓸ ꓕꓲ ꓣꓳ ꓠꓬ ꓥ ꓬꓲ-ꓡꓲ-ꓫꓬ꓾ ꓠꓬꓲ ꓣꓳ ꓕꓲ ꓣꓳ ꓠꓬ ꓠꓲ-ꓬ-ꓟꓷ꓾ ꓢ ꓣꓳ ꓕꓲ ꓣꓳ ꓠꓬ ꓖꓶ ꓧꓹ ꓫꓵ꓿ ꓬꓲ ꓪꓽ ꓢ ꓣꓳ ꓔꓯ ꓟ ꓗꓪ ꓮꓸ ꓔꓲꓸ ꓤ ꓣꓳ ꓢꓲ ꓕꓱ ꓗꓪ ꓕꓲ ꓠꓬꓲ ꓘꓶꓽ ꓣꓳ ꓮꓸ ꓫꓵ ꓣꓳ ꓐꓱ ꓮꓸ ꓫꓵ ꓧꓪꓸ ꓛꓲ ꓓꓴ ꓙꓳˍ ꓐ ꓐꓯ ꓟ ꓔꓯ ꓮꓸ ꓔꓲꓸ ꓓꓴ ꓙꓽ ꓠꓲꓹ ꓫꓵˍ ꓥ ꓥ꓿ ꓕꓱ ꓗꓪ ꓬꓲ ꓪꓴꓸ ꓕꓲ ꓣꓳ ꓬꓲ-ꓡꓲ-ꓫꓬ ꓮꓽ ꓢꓳ ꓣꓳ ꓐꓯ ꓗꓳꓸ ꓡ ꓟ ꓗꓪ ꓔꓱꓹ ꓠꓬꓲ ꓕꓯ ꓬꓲ-ꓡꓲ-ꓫꓬ ꓡꓰ ꓥ ꓬꓲ-ꓡꓲ-ꓫꓬ ꓬꓲ ꓠꓲ-ꓬ-ꓟꓷ ꓔꓯ ꓮ ꓡꓲ ꓗꓹ ꓠꓬꓲ ꓒꓬꓱꓽ ꓔꓳꓹ ꓟꓬ ꓔꓳꓹ ꓬꓲ ꓪꓴꓸ ꓕꓲ ꓧꓪꓸ ꓡ ꓔꓯ ꓒꓬꓱꓽ ꓔꓳꓹ ꓟꓬ ꓔꓳꓹ ꓟꓽ ꓟꓳꓻ ꓥ꓿ ꓕꓱ ꓟ ꓔꓯ ꓣꓳ ꓮꓸ ꓔꓲꓸ ꓓꓴ ꓙꓽ ꓠꓲꓹ ꓫꓵˍ ꓥ꓿ ꓮꓸ ꓫꓵ ꓑꓶꓸ ꓓꓴ ꓥ ꓡꓳ ꓐꓯ ꓠꓬ ꓥ ꓕꓱ ꓗꓪ ꓣꓳ ꓓꓴ ꓙꓽ ꓠꓬꓲ ꓕꓯ ꓬꓲ-ꓡꓲ-ꓫꓬ ꓕꓱ ꓟ ꓠꓲ-ꓬ-ꓟꓷ ꓔꓯ ꓒꓬꓱꓽ ꓔꓳꓹ ꓟꓽ ꓓꓴ ꓟꓳꓻ ꓫꓸ ꓟꓽ ꓫꓸ ꓕꓱ ꓟ ꓠꓬ ꓮ ꓡꓲ ꓥ ꓟꓲ ꓖꓳ ꓕꓲ ꓔ ꓟ ꓩꓴ ꓕꓲ ꓟ ꓠꓻ ꓓꓴ ꓠꓴ ꓟ ꓔꓯ ꓮ ꓡꓲ ꓫꓳꓸ ꓓ ꓖꓳ ꓕꓲ ꓦꓬꓼ ꓠꓬꓲ ꓗꓪ ꓟꓽ ꓫꓬꓻ ꓟ ꓢꓪ ꓓ ꓥ꓿ ꓞꓳ ꓤ ꓟꓬꓽ ꓙꓰ ꓗꓪ ꓫꓸ ꓔꓳ ꓡꓳ ꓢꓪ ꓓ ꓥ꓿ ꓪꓴꓸ ꓟ ꓡꓰ ꓟꓽ ꓞꓲ ꓠꓲ-ꓬ-ꓟꓷ ꓕꓲ ꓟ ꓠꓬ ꓮꓸ ꓫꓵ ꓥ꓿ ꓬꓲ-ꓢꓷ-ꓡꓰ ꓡ ꓞꓳ ꓥ꓾ ꓬꓲ-ꓢꓷ-ꓡꓰ ꓡ ꓞꓳ ꓟ ꓥ꓾ ꓫꓵꓻ-ꓡꓲ-ꓬ ꓟꓴ ꓗꓪ ꓟ ꓥ꓾ ꓐꓶꓽ ꓒ ꓐꓶꓽ ꓞꓳ ꓢꓲ ꓥ꓾ ꓐꓶꓽ ꓞꓳ ꓥ ꓟ ꓐꓰ ꓐꓶꓽ ꓞꓳ ꓥ ꓟ ꓐꓰ ꓕꓲ ꓡꓰ ꓬꓲ ꓠꓬ ꓬꓲ ꓚꓲ ꓛꓬ ꓗꓪ ꓔ ꓟ ꓩꓴ ꓠꓻ ꓓꓴ ꓟꓽ ꓫꓬ ꓟ ꓙꓳ ꓟ ꓑꓶꓸ ꓓꓴ ꓮꓽ ꓡ ꓬꓲ-ꓡꓲ-ꓫꓬ ꓠꓬ ꓒꓬꓱꓽ ꓔꓳꓹ ꓟꓬ ꓔꓳꓹ ꓥ ꓟꓽ ꓕꓱ ꓥ꓿ ꓕꓱ ꓡꓱ ꓟꓳꓻ ꓡꓯꓽ ꓘꓳ ꓢꓲ ꓟꓽ ꓫꓸ ꓕꓱ ꓥ ꓢꓷ ꓣꓳ ꓕꓱ ꓡꓱ ꓕꓲ ꓘꓶꓽ ꓓꓴ ꓙꓽ ꓓꓴ ꓙꓳ꓿ ꓔꓴ ꓗꓪ ꓔ ꓟ ꓩꓴ ꓠꓻ ꓓꓴ ꓐꓯ ꓕꓯ ꓠꓬ ꓣꓱꓽ ꓡꓰ ꓣꓱꓽ ꓕꓲ ꓗꓳꓽ ꓗꓪ ꓥ ꓟꓲ ꓔ ꓟ ꓩꓴ ꓠꓻ ꓢꓴ ꓛꓳ ꓫꓵꓽ ꓠꓹ ꓟ ꓥ꓿ ꓮꓽ ꓠꓱ ꓪꓴ-ꓢ ꓗꓪ ꓐꓰ ꓟꓳ-ꓫꓲ ꓔꓯ ꓖꓶ ꓔ ꓟ ꓕꓱ ꓡꓱ ꓙꓵꓽ ꓗ ꓕꓳ ꓗꓪ ꓕꓱ ꓡꓱ ꓮꓽ ꓟꓬꓹ ꓙꓳ ꓥ꓿ ꓖꓳ ꓡꓱ ꓕꓱ ꓟ ꓔꓯ ꓟꓳꓸ ꓠꓬꓲ ꓟꓽ ꓐꓯ ꓪ ꓠꓬꓲ ꓟꓶ ꓘꓶ꓿ ꓖꓳ ꓡꓱ ꓠꓬꓲ ꓕꓱ ꓗꓪ ꓬꓲ ꓪꓴꓸ ꓕꓲ ꓧꓪꓸ ꓥ ꓬꓲ ꓠꓻ ꓓꓴ ꓔꓳꓹ ꓜꓳꓽ ꓔꓬ ꓕꓯ ꓠꓬ ꓬꓲ ꓔꓯ ꓒꓬꓱꓽ ꓔꓳꓹ ꓟ ꓔꓲꓹ ꓟ ꓟꓳ ꓐꓯ ꓥ ꓟꓲ ꓠꓬꓲꓽ ꓧꓪꓸ ꓕꓲ ꓧꓪꓸ ꓬꓲ ꓠꓻ ꓓꓴ ꓠꓲ-ꓬ-ꓟꓷ ꓬꓲ ꓠꓻ ꓓꓴ ꓠꓴ ꓟ ꓫꓬꓼ ꓡꓰ ꓢꓲ ꓥ ꓠꓬꓲꓽ ꓧꓪꓸ ꓕꓲ ꓧꓪꓸ ꓬꓲ ꓔꓯ ꓡꓻ ꓕꓯ ꓠꓬ ꓮꓽ ꓡ ꓮꓽ ꓢꓳ ꓐꓯ ꓗꓷ ꓟ ꓡꓰ ꓐꓰ ꓟꓳꓻ ꓡꓯꓽ ꓘꓳ ꓟ ꓐꓰ ꓓꓰ ꓐꓰ ꓗꓹ ꓥ꓿ ꓕꓱ ꓗꓪ ꓪꓴꓸ ꓕꓽ ꓟꓳꓻ ꓡꓯꓽ ꓘꓳ ꓕꓯ ꓠꓬꓲꓽ ꓧꓪꓸ ꓕꓲ ꓧꓪꓸ ꓬꓲ ꓟꓳꓻ ꓡꓯꓽ ꓘꓳ ꓕꓯ ꓗꓪ ꓡꓯꓼ ꓫꓴ ꓔꓯ ꓟꓽ ꓘꓳ ꓣꓴ ꓐꓯˍ꓿ ꓐꓯ ꓡꓯꓼ ꓫꓴ ꓔꓯ ꓟꓽ ꓘꓴꓽ ꓣꓴ ꓐꓯ ꓠꓴ ꓟ ꓟꓽ ꓟ ꓡꓰ ꓬꓲ ꓑꓶꓸ ꓡꓰ ꓮꓸ ꓫꓵ ꓥ ꓢꓷ꓿ ꓕꓲ ꓗꓪ ꓪꓴꓸ ꓕꓲ ꓘꓶꓽ ꓓꓴ ꓙꓽ ꓪꓴ-ꓢ ꓡꓰ ꓟꓽ ꓘꓴꓽ ꓣꓴ ꓝꓲ ꓔ ꓥ ꓢꓷ꓿ ꓪꓴ-ꓢ ꓡꓰ ꓘꓴꓽ ꓣꓴ ꓟꓽ ꓓ ꓐꓯ ꓔ ꓠꓬ ꓮ ꓡꓲ ꓥ ꓖꓶ ꓬꓲ ꓔꓯ ꓬꓲ-ꓡꓲ-ꓫꓬ ꓡꓰ ꓬꓲ ꓔꓯ ꓣꓱꓽ ꓙꓬ ꓢꓴ ꓮꓽ ꓙꓵ ꓒꓵꓽ ꓝꓲ ꓡꓰ ꓐꓯ ꓘꓶꓽ ꓕꓲ ꓟ ꓟꓸ ꓖꓶ ꓔ ꓠ ꓗꓹ ꓫꓵꓽ ꓥꓳ꓿ ꓝꓮꓲ ꓕꓲ ꓘꓶꓽ ꓓꓴ ꓙꓽ ꓓꓴ ꓠꓬꓲ ꓥ ꓮꓸ ꓫꓵ ꓥ꓿ ꓮ ꓡ ꓮ ꓢꓳ ꓠꓲꓹ ꓬꓰ ꓟꓶ ꓔꓯ ꓬꓲ ꓡꓰ ꓐꓯ ꓖꓶ ꓐ ꓟ ꓠꓯ ꓬꓴ-ꓓ ꓙꓲ ꓟ ꓗꓪ ꓫꓵꓽ ꓧꓪ ꓙꓰ ꓝꓲ ꓠꓽ ꓔ꓿ ꓖꓳ ꓠꓬꓲ ꓠꓲ ꓡꓯꓼ ꓫꓴ ꓕꓱ ꓟ ꓔꓯ ꓟꓽ ꓘꓳ ꓣꓴ ꓟ ꓠꓬ ꓮꓽ ꓢꓳ ꓕꓳ ꓗꓪ ꓐꓯ ꓔ ꓟ ꓡꓰ ꓐꓰ ꓘꓳ ꓣꓴ ꓝꓲꓸ ꓟꓽ ꓥ ꓐꓯ ꓠꓴ ꓕꓲ ꓘꓶꓽ ꓟ ꓗꓪ ꓔꓱꓹ ꓠꓬ ꓕꓯ ꓮ ꓡꓲ ꓖꓶ ꓠꓲ ꓮꓽ ꓠꓱ ꓬꓲ-ꓢꓷ-ꓡꓰ ꓦꓬꓼ ꓠꓬꓲ ꓗꓪ ꓪꓴ-ꓢ ꓡꓰ ꓐꓯ ꓔ ꓟ ꓡꓰ ꓐꓰ ꓠꓴ ꓪꓽ ꓠꓬ ꓛꓳꓽ ꓘꓳꓼ ꓟꓬꓱꓽ ꓬꓰ ꓢꓲ ꓠꓬꓲ ꓫꓵꓽ ꓘꓳꓼ ꓕꓲ ꓘꓳꓼ ꓗꓪ ꓠꓽ ꓠ ꓗꓹ ꓡꓳ ꓕꓱ ꓡꓱ ꓐꓯ ꓔ ꓟ ꓔꓯ ꓔꓱꓹ ꓠꓬ ꓕꓯ ꓮ ꓡ ꓠꓲꓹ ꓬꓰ ꓟꓶ ꓬꓲ-ꓢꓷ-ꓡꓰ ꓔꓬ ꓗꓪ ꓠꓻ ꓫꓬꓹ ꓡ ꓟ ꓠꓬ ꓮ ꓡ ꓫꓵꓻ ꓘꓳꓼ ꓕꓲ ꓘꓳꓼ ꓠꓽ ꓔꓬ ꓟ ꓦꓬꓼ ꓠꓬꓲ ꓗꓪ ꓥ ꓟ ꓑꓶꓸ ꓓꓴ ꓮ ꓡ ꓡꓯꓼ ꓫꓴ ꓖꓳ ꓟ ꓔꓯ ꓟꓽ ꓘꓳ ꓣꓴ ꓥ ꓢꓶ ꓐꓯ ꓠꓴ ꓟ ꓣꓳ ꓕꓱ ꓡꓱ ꓓꓳꓽ ꓙꓽ ꓓꓳ ꓙꓳ ꓥ꓿ ꓝꓮꓲ ꓕꓲ ꓟ ꓓꓳꓽ ꓙꓽ ꓓꓳ ꓙꓳ ꓟ ꓠꓬ ꓠꓲꓹ ꓬꓰ ꓟꓶ ꓬꓲ ꓡꓯꓼ ꓫꓴ ꓔꓯꓹ ꓡ ꓟ ꓠꓬ ꓬꓲ ꓡꓲꓽ ꓬꓲ ꓚꓱꓹ ꓔꓯ ꓛꓳ ꓢꓲ ꓔꓯꓹ ꓡ ꓫꓵꓽ ꓥ ꓪ꓿ ꓣꓳ ꓔꓯ ꓕꓳ ꓶ ꓗꓪ ꓡꓰ ꓐꓯ ꓔ ꓞꓳ ꓪꓴꓽ ꓞꓳ ꓔꓱꓹ ꓟꓲꓽ ꓙꓬ ꓗꓪ ꓙꓰ ꓠꓬ ꓡꓰ ꓐꓯ ꓔ ꓡꓯꓼ ꓖꓳ ꓡꓯꓼ ꓟꓰ ꓔꓽ ꓙꓰ ꓡꓯꓼ ꓖꓳ ꓡꓯꓼ ꓶꓸ ꓔꓽ ꓙꓰ꓿ ꓖꓳ ꓠꓬꓲ ꓕꓱ ꓡꓱ ꓬꓲ ꓡꓲꓽ ꓬꓲ ꓚꓱꓹ ꓔꓯ ꓛꓳ ꓢꓲ ꓔꓯꓹ ꓡ ꓑꓳ ꓓꓴ ꓥ꓿ ꓠꓲꓹ ꓟ ꓗꓪ ꓙꓳ ꓕꓱ ꓡꓱ ꓡꓯꓼ ꓫꓴ ꓠꓲꓹ ꓒꓴꓽ ꓠꓲꓹ ꓡꓱꓸ ꓟ ꓗꓪ ꓙꓳ ꓡꓯꓼ ꓫꓴ ꓖꓶ ꓠꓹ ꓟ ꓕꓱ ꓡꓱ ꓫꓵꓽ ꓟꓽ ꓥ ꓑꓶꓸ ꓓꓴ ꓮ ꓡ ꓟꓽ ꓘꓳ ꓣꓴ ꓥ ꓢꓷ ꓕꓱ ꓡꓱ ꓢ ꓘꓶꓽ ꓓꓳꓽ ꓙꓽ ꓓꓳ ꓙꓳ ꓥ꓿ ꓕꓱ ꓟ ꓠꓬ ꓓꓳꓽ ꓙꓽ ꓓꓳ ꓔꓯ ꓟꓳꓸ ꓟꓽ ꓘꓳ ꓣꓴ ꓟ ꓔꓯ ꓟꓳꓸ ꓖꓳ ꓡꓱ ꓠꓬ ꓬꓲ ꓡꓯꓼ ꓫꓴ ꓠꓲꓹ ꓬꓰ ꓟꓶ ꓡꓯꓼ ꓫꓴ ꓕꓱ ꓟ ꓔꓯ ꓮ ꓡꓲ ꓡꓰ ꓟꓽ ꓘꓳ ꓣꓴ ꓟ ꓑꓶꓸ ꓓꓴ ꓬꓲ ꓟꓶ ꓗꓪ ꓠꓲꓹ ꓬꓰ ꓟꓶ ꓠꓬ ꓥ ꓮꓽ ꓢꓳ ꓐꓯ ꓗꓷ ꓟ ꓡꓰ ꓐꓰ ꓠꓱ ꓦꓱꓽ ꓢꓲ ꓠꓬ ꓮꓸ ꓟꓴꓽ ꓠꓬꓲꓽ ꓚꓰꓹ ꓚꓰꓹ ꓢꓲ ꓠꓲ ꓥ ꓬꓲ ꓠꓻ ꓓꓴ ꓥ ꓟꓲ ꓓꓻ ꓡ ꓟꓬ ꓑꓶꓸ ꓓꓴ ꓬꓲ ꓟꓶ ꓗꓪ ꓬꓲꓼ ꓙꓰ ꓗꓷ ꓪ꓿ ꓖꓳ ꓠꓬꓲ ꓕꓱ ꓗꓪ ꓐꓯ ꓛꓲ ꓡ ꓕꓯ ꓠꓬꓲꓸ ꓠꓬꓲ ꓕꓱ ꓗꓪ ꓕꓲ ꓒꓲ-ꓕꓴ ꓕꓳ ꓶ 4 ꓕꓱ 10 ꓝꓲꓸ 11 ꓝꓲꓸ ꓗꓪ ꓔꓱꓹ ꓠꓬꓲ ꓡꓯ ꓥ꓿ ꓮ ꓗꓪ ꓵ ꓠꓲ ꓕꓲ ꓒꓲ-ꓕꓴ 4 ꓕꓱ 10 ꓝꓲꓸ 11 ꓝꓲꓸ ꓟꓬ ꓢꓶ ꓟ ꓪꓴ-ꓢ ꓣꓱꓽ ꓛꓰ ꓬꓲ ꓫꓵꓽ ꓬꓲ ꓙꓵꓽ ꓟꓶˍ ꓟ ꓗꓪ ꓙꓲˍ ꓟ ꓦꓲ ꓙꓵꓽ ꓢꓴˍ ꓡꓰ ꓐꓰ ꓬꓰ ꓢꓲ ꓣꓱꓽ ꓛꓰ ꓡꓯꓼ ꓫꓴ ꓮ ꓡꓲ ꓟꓶˍ ꓠꓬ ꓕꓲ ꓣꓳ ꓛꓳꓽ ꓕꓲ ꓣꓳ ꓖꓳ ꓡꓱ ꓦꓲ ꓙ ꓡꓯꓽ ꓘꓳ꓿ ꓟꓸ ꓟꓲ ꓚ ꓢꓴ ꓠꓬ ꓪꓴ-ꓢ ꓐꓯ ꓘꓶ ꓔꓯ ꓛꓳ ꓢꓲ ꓚ ꓝꓲ꓾ ꓣꓱꓽ ꓙ ꓢꓴ ꓠꓬ ꓪꓴ-ꓢ ꓖꓶ ꓡ ꓟ ꓢꓯꓼ ꓔꓯ ꓛꓳ ꓢꓲ ꓣꓱꓽ ꓙ ꓝꓲ꓿ ꓕꓱ ꓟ ꓠꓬ ꓮꓸ ꓫꓵ ꓗꓪˍ ꓟꓲ ꓬꓰ-ꓢꓴ ꓙꓲ-ꓢꓴ ꓗꓪ ꓐꓰ ꓪꓴ-ꓢ ꓟꓬꓱ ꓓꓳꓽ ꓟꓶ ꓡꓰ ꓠꓹ ꓟ ꓥ ꓡꓳ ꓕꓲ ꓗꓪ ꓛꓲ ꓵˍ ꓠꓲ꓿ ꓖꓳ ꓠꓬꓲ ꓕꓲ ꓗꓪ ꓣꓱꓽ ꓔꓯ ꓠꓬ ꓕꓯ ꓮ ꓡꓲ ꓐꓯ ꓔ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓔꓯ ꓠꓬ ꓥ ꓮ ꓡꓲ ꓥ꓿ ꓣꓳ ꓠꓬ ꓪꓴ-ꓢ ꓣꓱꓽ ꓮꓽ ꓙꓽ ꓠꓴ ꓐꓴ ꓮꓽ ꓙꓵ ꓠꓬ ꓥ꓿ ꓣꓳ ꓕꓲ ꓣꓳ ꓠꓴ ꓥꓪ ꓕꓲ ꓣꓳ ꓛꓳꓽ ꓕꓲ ꓣꓳ ꓣꓱꓽ ꓙ ꓡꓯꓽ ꓘꓳ ꓠꓹ ꓟ꓿ ꓕꓱ ꓡꓱ ꓠꓬꓲꓸ ꓠꓬꓲ ꓣꓳ ꓦꓬꓼ ꓠꓬꓲ ꓗꓪ ꓕꓱ ꓡꓱ ꓐꓯ ꓔ ꓐꓷ꓿ ꓥ ꓪ ꓥ ꓕꓲ ꓧꓪ ꓕꓲ ꓖ ꓕꓲ ꓧꓪ ꓥ ꓮ ꓣꓳ ꓟꓽ ꓢꓷꓸ ꓔꓳ ꓫꓵꓽ ꓕꓲ ꓣꓳ ꓣꓳ ꓥ ꓕꓲ ꓣꓳ ꓡꓰ ꓕꓲ ꓕꓶꓻ ꓣꓳ ꓟꓬ ꓙꓲ ꓗꓪ ꓥ ꓡ ꓢꓲ ꓠꓲ ꓥ ꓠꓬ ꓒꓴ ꓥ ꓟꓲ ꓕꓲ ꓡꓯꓼ ꓫꓵꓸ ꓔꓯ ꓢꓲ ꓕꓲ ꓒꓴ ꓓꓽ ꓟ ꓔꓯ ꓡ ꓢꓲ ꓠꓬꓲ ꓥ ꓮ ꓟꓸ ꓒꓲ ꓡꓰ ꓟꓽ ꓔꓯ ꓐꓯ ꓡꓯ ꓟꓸ ꓒꓲ ꓡꓰ ꓟꓳ ꓕꓲ ꓟ ꓮꓽ ꓢꓴ ꓥ ꓖꓳ ꓗꓪ ꓖꓶ ꓫꓵꓽ ꓗꓪ ꓙꓳ ꓮ ꓡꓲ ꓥ ATM ꓖꓶ ꓫꓵꓽ ꓬꓲ ꓗꓹ ꓟ ꓖꓳ ꓙꓳ ꓥ ꓠꓲ ꓔꓲ ꓧꓶꓽ ꓪꓴ ꓢꓲ ꓟꓽ ꓪ ꓔꓯ ꓘꓰꓽ ꓡꓳ ꓫꓬꓹ ꓪ ꓡꓰ ꓖꓶ ꓕꓲ ꓟ ꓥ ꓕꓲ ꓣꓳ ꓔꓯ ꓟꓽ ꓔꓯ ꓤ ꓠꓲ ꓔꓯ ꓔꓲ ꓐꓱ ꓖꓶ ꓡꓰ ꓐꓯ ꓕꓽ ꓟꓸ ꓒ ꓐꓲ ꓘꓳ ꓣꓴ ꓓ ꓮ ꓡꓲ ꓢꓲ ꓘꓳ ꓣꓴ ꓘꓳ ꓣꓴ ꓟꓽ ꓓ꓿ ꓬꓲ ꓔꓯ ꓡ ꓓꓴ ꓒꓴ ꓟ ꓐꓰ ꓬꓲ ꓮ ꓡꓯ ꓫꓵꓽ ꓮ ꓡꓲ ꓗꓪ ꓙꓳ ꓔꓯ ꓡ ꓠꓴ ꓟ ꓥ ꓬꓲ ꓚꓲ ꓛꓬ ꓡꓰ ꓐꓯ ꓖꓶ ꓡ ꓕꓯ ꓥ ꓕꓲ ꓟ ꓣꓳ ꓘꓳ ꓣꓴ ꓗꓷ ꓐꓯ ꓥ ꓣꓳ ꓮ ꓡꓲ ꓗꓷ ꓬꓰ ꓛꓬ ꓒꓴ ꓖꓳ ꓟ ꓣꓳ ꓙꓳ ꓥꓳ ꓓꓯ ꓥ꓿ ꓢꓲ ꓒ ꓕꓲ ꓔꓱꓹ ꓗꓪ ꓚꓳ ꓥ ꓡꓰ ꓥ꓾ ꓪꓴ-ꓢ ꓗꓪ ꓚꓳ ꓥ ꓡꓰ ꓥ ꓥ꓿ ꓬꓲ ꓢꓲ ꓘꓴ ꓔꓳ ꓫꓬ ꓠꓲ ꓠꓴ ꓔꓲ ꓐꓯ ꓔꓲ ꓐꓯ ꓐꓯ ꓪ ꓫꓬ ꓠꓴ ꓫꓵ ꓘꓴ ꓛꓬ ꓒꓴ ꓓꓴ ꓟ ꓔꓲ ꓪ ꓔꓲ ꓐꓯ ꓬꓲ ꓠꓹ ꓬꓲ ꓟ ꓠꓹ ꓥ꓿ ꓛꓬ ꓒꓴ ꓓꓴ ꓟ ꓠꓬ ꓥ ꓞꓳ ꓤ ꓟꓲ ꓙꓲ ꓗꓪ ꓥ ꓡꓰ ꓥ ꓥ ꓠꓬ ꓪꓴ-ꓢ ꓟꓲ ꓙꓲ ꓗꓪ ꓥ ꓡꓰ ꓥ ꓥ꓿ ꓘꓴ ꓟ ꓛꓬ ꓒꓴ ꓥ ꓠꓬ ꓘꓴ ꓟ ꓝꓴ ꓕꓱ ꓡꓱ ꓗꓷ ꓡꓰ ꓥꓳ꓿ ꓖꓳ ꓠꓬꓲ ꓕꓱ ꓡꓱ ꓫꓵ ꓒꓴ ꓗꓪ ꓐꓰ ꓔ ꓟ ꓠꓬ ꓣꓳ ꓟꓽ ꓘꓳ ꓣꓴ꓿ ꓖꓳ ꓟ ꓖꓳ ꓟ ꓑꓶꓸ ꓓꓴ ꓥ ꓠꓬꓲ ꓠꓬꓲ ꓣꓳ ꓕꓲ ꓣꓳ ꓕꓲ ꓣꓳ ꓥ ꓥ ꓒꓴ ꓙꓳ ꓢꓴ ꓠꓬ ꓟꓽ ꓙꓳ ꓢꓴ ꓔꓯ ꓣꓱꓽ ꓬꓰ ꓢꓴ ꓔꓯ ꓠꓬ ꓙꓳ ꓢꓴ ꓗꓪ ꓙꓳ ꓕꓲ ꓣꓳ ꓛꓳ ꓕꓲ ꓣꓳ ꓕꓱ ꓡꓱ ꓣꓳ ꓟꓬ ꓢꓶꓽ ꓡꓳꓸ ꓟꓸ ꓟ ꓕꓲ ꓘꓳ ꓙꓳ ꓕꓱ ꓡꓱ ꓣꓱꓽ ꓙ ꓡꓯ ꓠꓴ ꓠꓲꓹ ꓗꓪ ꓐꓰ ꓣꓱꓽ ꓙ ꓡꓯ ꓘꓳ ꓟ ꓠꓬ ꓣꓳ ꓥ ꓘꓳ ꓣꓴ ꓠ ꓗꓹ ꓫꓵ ꓥꓳ꓿ ꓕꓲ ꓗꓪ ꓕꓲ ꓗꓪ ꓝꓮꓲ ꓕꓲ ꓘꓶꓽ ꓐꓯ ꓠꓲꓹ ꓫꓵ ꓟ ꓠꓬ ꓠꓬꓲꓸ ꓠꓬꓲ ꓕꓲ ꓖ ꓕꓲ ꓧꓪ ꓥ ꓕꓲ ꓣꓳ ꓣꓳ ꓕꓲ ꓣꓳ ꓔꓯ ꓕꓲ ꓟ ꓠꓴ ꓔꓯ ꓥ ꓡꓯꓼ ꓫꓴ ꓖꓶ ꓠꓲꓹ ꓫꓵ ꓐꓯ ꓕꓲ ꓣꓳ ꓘꓳ ꓣꓴ ꓠ ꓗꓹ ꓥ꓿ ꓬꓲ ꓠꓲꓹ ꓟ ꓠꓯꓸꓼ ꓗꓪ ꓣꓳ ꓔꓯ ꓖꓶ ꓟ ꓕꓲ ꓒꓳꓹ ꓗꓪ ꓬꓲ ꓮ ꓡꓲ ꓫꓵ ꓬꓲ ꓠꓲꓹ ꓟ ꓠꓯꓸꓼ ꓗꓪ ꓠꓲꓹ ꓒꓵꓽ ꓠꓲꓹ ꓡꓯꓸ ꓟ ꓮ ꓡꓲ ꓫꓵ ꓕꓲ ꓙꓰ ꓗꓪ ꓙꓳ ꓔꓯ ꓖꓶ ꓔꓬ ꓟ ꓣꓳ ꓟꓽ ꓢꓷ꓿ ꓖꓳ ꓠꓬꓲ ꓟ ꓔꓯ ꓣꓳ ꓟꓽ ꓓ ꓟꓽ ꓢ ꓟꓽ ꓘꓳ ꓣꓴ ꓬꓰ ꓗꓷ ꓟ ꓐꓯ ꓖꓶ ꓢꓴ ꓮ ꓡꓲ ꓗꓷ ꓬꓰ ꓥ꓿ ꓖꓶ ꓢꓴ ꓠꓲꓹ ꓖꓶ ꓢꓴ ꓣꓳ ꓔꓯ ꓖꓶ ꓢꓴ ꓡꓯꓼ ꓫꓴ ꓖꓶ ꓢꓴ ꓠꓲꓹ ꓟ ꓙꓬ ꓡꓰ ꓓꓴ ꓠꓲꓹ ꓟ ꓫꓸ ꓡꓰ ꓓꓴ ꓓꓴ ꓙ ꓪꓴꓽ ꓧꓶ ꓓꓴ ꓗꓷ ꓡꓰ ꓗꓷ ꓥ ꓥ꓿ ꓖꓳ ꓡꓱ ꓠꓬꓲ ꓣꓳ ꓠꓬꓲ ꓥ ꓕꓲ ꓣꓳ ꓛꓳ ꓕꓲ ꓣꓳ ꓬꓲꓼ ꓙ ꓡꓯꓽ ꓘꓳ ꓟ ꓗꓪ ꓙꓳ ꓥ ꓪꓴ-ꓢ ꓠꓲꓹ ꓒꓴ ꓓꓳ ꓒꓬꓱꓼ ꓡ ꓝꓲ ꓐꓯ ꓠꓲꓹ ꓫꓵ ꓟ ꓠꓬ ꓟꓽ ꓓ ꓟꓽ ꓢ ꓥ ꓪꓴ-ꓢ ꓟꓬꓱꓽ ꓗꓪ ꓣꓱꓽ ꓙ ꓟ ꓗꓪ ꓬꓲ ꓒꓴꓽ ꓧꓪ ꓠꓬ ꓐꓰ ꓕꓽ ꓬꓰ ꓕꓱ ꓡꓱ ꓐꓯ ꓠꓲꓹ ꓫꓵ ꓟ ꓥ ꓪ꓿ ꓝꓮꓲ ꓠꓬꓲ ꓣꓳ ꓕꓲ ꓣꓳ ꓠꓲꓹ ꓬꓰ ꓟꓶ ꓠꓲꓹ ꓬꓰ ꓟꓶ ꓔꓯ ꓔꓱꓹ ꓠꓬ ꓕꓯ ꓕꓱ ꓗꓪ ꓥ ꓬꓲ ꓚꓳ ꓟ ꓐꓰ ꓬꓲ ꓚꓳ ꓑ ꓐꓴ ꓐꓯ ꓘꓶ ꓔꓯ ꓥ ꓠ ꓠꓹ ꓘꓳ ꓣꓴ ꓐꓷˍ ꓥ꓿ ꓕꓱ ꓗꓪ ꓢꓴ ꓬꓲ ꓥ ꓬꓲ-ꓡꓲ-ꓫꓬ ꓡꓰ ꓬꓲ ꓔꓯ ꓬꓲ ꓝꓲ ꓓꓴ ꓢꓲ ꓝꓲ ꓩꓴ ꓡ ꓢꓲ ꓫꓸ ꓕꓱ ꓖꓶ ꓡ ꓕꓲ ꓑ ꓗꓪ ꓠꓬ ꓬꓲ ꓮꓽ ꓘꓶꓸ ꓠꓲꓹ ꓟ ꓥ ꓡꓳ ꓐꓯ ꓥ ꓟꓲ ꓥ꓿ ꓬꓲ ꓪꓴꓸ ꓔꓴ ꓡ ꓗꓷ ꓟ ꓠꓬ ꓥ ꓬꓲ-ꓢꓷ-ꓡꓰ ꓚꓳ ꓟ ꓗꓪ ꓚꓳ ꓥ ꓐꓯ ꓖꓶ ꓡ ꓟ ꓐꓯ ꓘꓶ ꓔꓯ ꓬꓲ ꓠꓬ ꓚꓵ ꓚꓵ ꓠꓻ ꓫꓬꓹ ꓙꓰ ꓠꓹ ꓟ ꓡ ꓗꓷ ꓟ ꓟꓲ ꓕꓲ ꓡꓰ ꓕꓱ ꓗꓪ ꓛꓲ ꓡ ꓕꓯ ꓥ ꓟꓲ ꓥ ꓬꓲ-ꓡꓲ-ꓫꓬ ꓗꓪ ꓚꓳ ꓬꓲ ꓔꓯ ꓕꓱ ꓡꓱ ꓠꓲꓹ ꓟ ꓩꓴ ꓡꓰ ꓠ ꓗꓪ ꓬꓲ ꓓꓳꓽ ꓙ ꓟ ꓟꓲ ꓡꓰ ꓟꓽ ꓒꓬꓱꓼ ꓡ ꓐꓯ ꓥ ꓟꓲ ꓥ ꓬꓲ ꓚꓳ ꓑꓸ ꓗꓪ ꓚꓳ ꓕꓲ ꓚ ꓕꓱ ꓡꓱ ꓬꓲꓼ ꓠꓬꓲꓸ ꓖꓶ ꓡ ꓟ ꓥ ꓐꓯ ꓘꓶ ꓔꓯ ꓬꓲ ꓘꓳ ꓣꓴ ꓢꓲ ꓠꓬꓲ ꓥ ꓬꓴ-ꓔ ꓬꓲꓼ ꓟ ꓗꓪ ꓮ ꓡꓲ ꓥ ꓞꓲ ꓗꓷ ꓔꓯ ꓥ ꓬꓲ ꓠꓻ ꓓꓴ ꓫꓬꓻ ꓡꓰ ꓟ ꓔꓯ ꓕꓲ ꓡꓳꓸ ꓟꓳ ꓡꓳ꓿ ꓖꓳ ꓠꓲ ꓔꓴ ꓗꓪ ꓠꓲꓹ ꓬꓰ ꓟ ꓬꓲ ꓠꓻ ꓓꓴ ꓫꓬꓻ ꓡꓰ ꓟ ꓠꓬ ꓮꓸ ꓫꓵ ꓑꓶꓸ ꓓꓴ ꓥ ꓥ ꓬꓲ ꓔꓯ ꓬꓲꓼ ꓠꓬꓲꓸ ꓖꓶ ꓡ ꓟ ꓐꓯ ꓘꓶ ꓕꓱ ꓟ ꓔꓯ ꓘꓳ ꓣꓴ ꓟ ꓑꓶꓸ ꓓꓴ ꓥ ꓔꓴ ꓗꓪ ꓬꓲ ꓬꓴ-ꓓ ꓬꓲꓼ ꓟ ꓔꓯ ꓟꓽ ꓙꓲ ꓟꓽ ꓫꓬ ꓮꓽ ꓢꓳ ꓕꓱ ꓟ ꓠꓬ ꓟꓽ ꓐꓯ ꓪ ꓥ꓿ ꓬꓲ ꓔꓲ ꓡꓰ ꓓꓴꓽ ꓙ ꓠꓹ ꓔ ꓟ ꓖꓶ ꓓꓴꓽ ꓠꓬꓲ ꓔꓳ ꓫꓵꓽ ꓥꓳ ꓥ꓿ ꓮꓸ ꓫꓵ ꓑꓶꓸ ꓓꓴ ꓟꓬ ꓬꓴ-ꓓ ꓬꓲꓼ ꓟ ꓔꓯ ꓟ ꓠꓬ ꓠꓬꓲ ꓖ-ꓡꓲ-ꓡꓲ ꓬꓲꓻ ꓐꓱ ꓗꓪ ꓙꓳ ꓙꓳ ꓫꓵꓻ ꓬꓲꓻ ꓡꓴꓽ ꓐꓱ ꓐꓯ ꓟ ꓗꓪ ꓬꓲꓻ ꓓꓳꓽ ꓙꓳ ꓫꓵꓽ ꓠꓯ ꓬꓲ ꓕꓲ ꓓꓳꓽ ꓥ ꓪ꓿ ꓖꓳ ꓠꓬꓲ ꓖ-ꓡꓲ-ꓡꓲ ꓬꓲꓻ ꓐꓱ ꓗꓪ ꓖꓳ ꓗꓪ ꓥꓪ ꓧꓪ ꓢꓴ ꓐꓴ ꓠꓯ ꓟꓳꓻ ꓡꓳ ꓢ ꓗꓪ ꓮꓸ ꓫꓵ ꓐꓴ ꓩꓴ ꓡ ꓟꓽ ꓢꓷ ꓥ꓿ ꓕꓱ ꓟ ꓑꓶꓸ ꓓꓴ ꓠꓲꓹ ꓬꓰ ꓟ ꓬꓲ ꓓꓴꓽ ꓙ ꓟ ꓖꓶ ꓥ꓿ ꓓꓴꓽ ꓙ ꓙꓳ ꓫꓵꓽ ꓓꓰ ꓥ ꓪ꓿ ꓝꓮꓲ ꓡꓰ ꓟꓽ ꓞꓲ ꓬꓲ-ꓡꓲ-ꓫꓬ ꓥ ꓟꓲ ꓮꓸ ꓫꓵ ꓑꓶꓸ ꓓꓴ ꓠꓯ ꓙꓲ ꓖꓳ ꓟ ꓗꓪ ꓢꓲ ꓠꓬꓲ ꓟꓽ ꓫꓬꓹ ꓟ ꓬꓲ-ꓡꓲ ꓟꓽ ꓫꓬꓹ ꓟ ꓬꓴ-ꓓ ꓠꓯ ꓙꓲ ꓖꓳ ꓟ ꓟꓽ ꓓ ꓟꓽ ꓢ ꓞꓲ ꓬꓲ ꓝꓲ ꓥ꓿ ꓕꓱ ꓗꓪ ꓣꓳ ꓕꓲ ꓫꓵꓽ ꓡꓳꓸ ꓓꓳ ꓡ ꓟ ꓠꓬ ꓟꓽ ꓫꓬꓹ ꓟ ꓠꓬ ꓫꓬꓹ ꓟ ꓗꓪ ꓟꓽ ꓚꓬꓼ ꓡꓰ ꓝꓲ ꓠꓲ ꓟꓽ ꓫꓬꓹ ꓟ ꓕꓲ ꓫꓵꓽ ꓡꓳꓸ ꓟ꓿ ꓮꓸ ꓫꓵ ꓑꓶꓸ ꓓꓴ ꓥ ꓔ ꓟ ꓩꓴ ꓕꓲ ꓟ ꓠꓻ ꓓꓴ ꓕꓲ ꓟ ꓠꓬ ꓟꓽ ꓫꓬꓹ ꓟ ꓑꓶꓸ ꓓꓴ ꓟꓽ ꓫꓬꓹ ꓕꓲ ꓟ ꓠꓬ ꓟꓽ ꓫꓬꓹ ꓟ ꓗꓪ ꓕꓲ ꓡꓱ ꓙꓰ ꓝꓲ ꓠꓹ ꓟ ꓬꓲ ꓑꓶꓸ ꓥ ꓟ ꓡꓯ ꓕꓲ ꓡꓳꓸ ꓟ ꓡꓳ꓿ ꓝꓮꓲ ꓕꓲ ꓗꓪ ꓫꓵꓽ ꓧꓪꓹ ꓐꓯ ꓟ ꓕꓲ ꓟ ꓠꓬ ꓫꓵꓽ ꓐꓯ ꓟ ꓕꓲ ꓟ ꓠꓬ ꓮꓸ ꓫꓵ ꓠꓹ ꓐ ꓥ꓿ ꓪꓴ-ꓢ ꓠꓹ ꓐ ꓮꓸ ꓫꓵ ꓮ ꓟ ꓔꓯ ꓔꓯꓹ ꓔ ꓪꓴ-ꓢ ꓔꓯ ꓔꓯꓹ ꓔ ꓟ ꓠꓹ ꓐ ꓥ ꓪ꓿ ꓖꓳ ꓠꓲꓹ ꓕꓲ ꓗꓪ ꓥ ꓠꓲꓹ ꓬꓰ ꓟꓶ ꓬꓲ ꓥ ꓟꓲ ꓬꓴ-ꓓ ꓬꓲꓽ ꓟ ꓗꓪ ꓬꓲ-ꓡꓲ-ꓫꓬ ꓡꓰ ꓐꓯ ꓖꓶ ꓡ ꓟ ꓐꓯ ꓘꓶ ꓕꓲ ꓟ ꓐꓰ ꓕꓲ ꓡꓰ ꓛꓳ ꓢꓲ ꓠꓬꓲ ꓬꓴ-ꓓ ꓬꓲꓽ ꓟ ꓗꓪ ꓫꓵꓽ ꓧꓪꓹ ꓞꓲꓽ ꓘꓶ ꓢꓲ ꓠꓻ ꓓꓴ ꓕꓲ ꓟ ꓫꓬꓻ ꓡꓰ ꓟ ꓠꓬ ꓥ ꓮꓽ ꓢꓳ ꓫꓵꓽ ꓥ ꓪꓴ-ꓢ ꓠꓹ ꓐ ꓥ ꓟ ꓪꓴ-ꓢ ꓔꓯ ꓔꓯꓹ ꓔ ꓟ ꓫꓵꓽ ꓧꓪꓹ ꓕꓲ ꓟ ꓔꓯ ꓬꓲꓻ ꓐꓲ ꓡꓰ ꓝꓲ ꓟ ꓟꓲꓽ ꓕꓲ ꓟ ꓠꓬ ꓥ ꓬꓲ ꓠꓲꓹ ꓬꓰ ꓟꓶ ꓬꓲ ꓚꓲ ꓛꓬ ꓗꓴ ꓓꓵꓽ ꓗꓪ ꓠꓬ ꓟꓽ ꓢꓷꓸ ꓢꓲ ꓪꓴ-ꓢ ꓔꓯ ꓥ ꓬꓲ ꓔꓬ ꓟ ꓥ ꓟ ꓡꓰ ꓐꓰ ꓕꓱ ꓡꓱ ꓡꓳꓸ ꓟꓳˍ꓿ ꓪꓴ-ꓢ ꓔꓯ ꓬꓲ ꓔꓬ ꓟ ꓪꓴ-ꓢ ꓔꓯ ꓬꓲ ꓠꓻ ꓓꓴ ꓫꓬꓹ ꓖꓶ ꓡ ꓠꓹ ꓟ ꓕꓱ ꓡꓱ ꓧꓪ ꓔꓬ ꓟ ꓥ ꓟ ꓔꓯ ꓡꓳꓸ ꓟꓳˍ ꓥ꓿ ꓖꓳ ꓡꓱ ꓠꓬꓲ ꓥ ꓔꓱ ꓗꓪ ꓬꓲ ꓛꓳꓽ ꓧꓪ ꓡꓰ ꓞꓲꓼ ꓐꓯ ꓓꓻ ꓬꓰ ꓟꓽ ꓓ ꓬꓰ ꓕꓳ ꓗꓪ ꓐꓯ ꓓꓳ ꓫꓵꓽ ꓧꓪ ꓞꓲꓼ ꓓꓳ ꓗꓷ ꓢꓲ ꓠꓬꓲ ꓬꓲ ꓠꓻ ꓓꓴ ꓠꓲ ꓟ ꓓꓻ ꓡꓰ ꓡꓳ ꓕꓱ ꓡꓱ ꓐꓯ ꓖꓶ ꓔ ꓕꓯ ꓥ꓿ ꓮ ꓡꓲ ꓖꓶ ꓕꓱ ꓗꓪ ꓥ ꓟꓲ ꓫꓵꓽ ꓧꓪ ꓟꓽ ꓓ ꓟꓽ ꓢ ꓙꓰ ꓝꓲˍ ꓟ ꓥ ꓟꓲ ꓥ꓿ ꓬꓲ-ꓡꓲ-ꓫꓬ ꓕꓲ ꓒꓳꓹ ꓗꓪ ꓠꓬ ꓙꓽ ꓜꓲꓼˍ ꓥꓳ꓿ ꓖꓳ ꓡꓱ ꓗꓷ ꓠꓲ-ꓬ-ꓟꓴ ꓕꓲ ꓒꓳꓹ ꓗꓪ ꓠꓬ ꓟꓽ ꓙꓽ ꓜꓲꓼ꓿ ꓖꓳ ꓡꓱ ꓠꓬꓲ ꓬꓲ ꓟꓽ ꓙꓽ ꓜꓲꓼˍ ꓟ ꓕꓲ ꓒꓳꓹ ꓗꓪ ꓥ ꓬꓲ ꓥ ꓟꓲ ꓥ ꓕꓱ ꓡꓱ ꓐꓯ ꓘꓶꓽ ꓡꓳ ꓚꓬ ꓕꓱ ꓡꓱ ꓬꓰˍ ꓕꓯ ꓥ ꓪꓴ-ꓢ ꓔꓯ ꓟꓽ ꓢꓷꓸ ꓟ ꓕꓲ ꓒꓳꓹ ꓗꓪ ꓙꓳ ꓕꓱ ꓡꓱ ꓓꓰꓽ ꓗꓷ ꓟ ꓡꓰ ꓐꓰ ꓕꓱ ꓡꓱ ꓡꓳꓸ ꓟ ꓡꓳ꓿ ꓝꓮꓲ ꓡꓰ ꓟꓽ ꓞꓲ ꓥ ꓬꓲ ꓠꓬ ꓠꓻ ꓓꓴ ꓫꓬꓽ ꓡꓰ ꓗꓷ ꓝꓲ ꓥ ꓬꓲ ꓟꓴꓽ ꓗꓪ ꓬꓲꓼ ꓙꓰ ꓓꓴ ꓬꓰˍ ꓕꓯ ꓥ ꓟꓲ ꓬꓲ ꓕꓲ ꓘꓶꓽ ꓐꓯ ꓔꓲ ꓔꓬ ꓥ꓿ ꓮ ꓡꓲ ꓐꓯ ꓔꓬ ꓬꓲ-ꓡꓲ-ꓫꓬꓳ ꓥꓪ ꓖꓳ ꓗꓪ ꓬꓲꓼ ꓙꓰ ꓠꓬ ꓮ ꓡꓲ ꓥ ꓟꓲ ꓥꓪ ꓢꓲꓽ ꓒ ꓥꓪ ꓪ ꓔꓲ ꓬꓲ ꓠꓬ ꓥ ꓬꓲ ꓪꓴꓸ ꓬꓲ ꓢꓲ ꓔꓯ ꓪꓴꓸ ꓓꓴ ꓕꓳ ꓬꓰ ꓡꓯ ꓬꓲ ꓠꓬ ꓥꓪ ꓡꓯꓼ ꓒꓯꓹ ꓗꓪ ꓖꓳ ꓐꓱꓽ ꓗꓴ ꓢꓲ ꓠꓬꓲ ꓕꓱ ꓡꓱ ꓣꓱꓽ ꓙ ꓟ ꓟꓬꓱꓽ ꓬꓰ ꓠꓬ ꓮ ꓡꓲ ꓥ ꓟꓲ ꓖꓳ ꓗꓪ ꓥ ꓟꓲ ꓬꓲ ꓢꓲ ꓔꓯ ꓪꓴꓸ ꓓꓴ ꓕꓳ ꓬꓰ ꓟ ꓡꓰ ꓐꓰ ꓕꓱ ꓡꓱ ꓗꓷ ꓡꓰ꓿ ꓖꓳ ꓡꓱ ꓠꓬꓲ ꓕꓱ ꓡꓱ ꓖꓳ ꓑꓳ ꓥ ꓠꓬ ꓥ ꓮ ꓢꓳ ꓬꓲ ꓠꓻ ꓓꓴ ꓕꓱ ꓟ ꓫꓬꓼ ꓡꓰ ꓖꓳ ꓑꓳ ꓠꓬ ꓕꓱ ꓡꓱ ꓖꓳ ꓑꓳ ꓥ ꓠꓬ ꓥ ꓮꓸ ꓫꓵ ꓑꓶꓸ ꓓꓴ ꓥ ꓬꓲ-ꓢꓷ-ꓡꓰ ꓟꓴꓽ ꓗꓪ ꓡꓰ ꓥ ꓪꓴ-ꓢ ꓕꓯꓽ ꓢꓲ ꓟ ꓪꓴ-ꓢ ꓢꓲ ꓕꓯꓽ ꓢꓲ ꓟ ꓢꓲ ꓥ ꓪꓽ ꓠꓬꓲˍ ꓟ ꓪꓴ-ꓢ ꓙꓳˍ ꓟ ꓔꓯ ꓡꓳ ꓥ ꓠꓯ ꓪꓴ-ꓢ ꓕꓱ ꓟ ꓔꓯ ꓡꓰ ꓣꓱꓽ ꓙ ꓥꓳ꓿ ꓠꓱꓸ ꓐꓯꓼ ꓢꓴ ꓔꓯ ꓟꓽ ꓣꓱꓽ ꓙꓳ꓾ ꓠꓱꓸ ꓐꓯꓼ ꓢꓴ ꓔꓯ ꓟꓽ ꓔꓲ ꓖꓶꓳ ꓥ꓿ ꓬꓲ-ꓡꓲ-ꓫꓬ ꓟꓲꓽ ꓙꓬ ꓗꓪ ꓕꓱ ꓡꓱ ꓐꓯ ꓔꓲ ꓟ ꓐꓰ ꓕꓲ ꓡꓰ ꓬꓲ ꓟꓶꓽ ꓗꓪ ꓠꓬ ꓮꓽ ꓢꓳ ꓥ꓿ ꓮꓽ ꓢꓳ ꓗꓪ ꓬꓲ ꓚꓲ ꓛꓬ ꓟꓽ ꓗꓪ ꓬꓲꓼ ꓙꓰ ꓕꓯ ꓒꓬꓱꓼ ꓡ ꓗꓹ ꓟ ꓫꓵꓽ ꓪꓴꓻ ꓕꓱ ꓟ ꓐꓱ ꓶ ꓥ ꓟꓲ ꓥ꓿ ꓪꓴ-ꓢ ꓡꓰ ꓕꓱ ꓟ ꓔꓯ ꓛꓬꓻ ꓖꓴ ꓟꓽ ꓢꓪꓸ ꓖꓶ ꓡ ꓠꓹ ꓟ ꓥꓪ ꓐꓱ ꓶ ꓓꓰꓽ ꓙ ꓐꓯ ꓠꓴ ꓟ ꓬꓲ ꓟꓶꓽ ꓗꓪ ꓕꓱ ꓡꓱ ꓬꓲ-ꓡꓲ-ꓫꓬ ꓔꓯ ꓬꓲ ꓟꓬꓱꓽ ꓕꓱ ꓟ ꓕꓱ ꓡꓱ ꓡꓯꓼ ꓙꓱ ꓬꓲ ꓔ ꓥ꓿ ꓖꓳ ꓕꓯ ꓬꓲ-ꓡꓲ-ꓫꓬ ꓥ ꓟꓲ ꓮ ꓡꓲ ꓐꓯ ꓖꓶ꓾ ꓳ ꓧꓪꓸ ꓧꓪ ꓬꓲꓼ ꓙꓰ ꓛꓬ ꓥꓳ ꓕꓱ ꓡꓱ ꓐꓯ ꓖꓶ ꓕꓯ ꓠꓲꓹ ꓬꓰ ꓟꓶ ꓠꓬ ꓥ ꓬꓲ ꓟꓶꓽ ꓗꓪ ꓧꓪꓸ ꓧꓪ ꓬꓲꓼ ꓙꓰ ꓗꓷꓳ꓿ ꓕꓱ ꓗꓪ ꓟꓴ ꓖꓳ ꓓꓴ ꓕꓳ ꓶ 1 ꓕꓱ 3 ꓝꓲ ꓗꓪ ꓟꓷꓽ ꓠꓷꓹ ꓝꓸ ꓘꓶꓽ ꓕꓱ ꓟ ꓔꓯ ꓵ ꓢꓴˍ ꓐꓰ ꓕꓱ ꓗꓪ ꓐꓳ ꓔ ꓟ ꓐꓯ ꓘꓶꓽ ꓔꓯ ꓠ ꓠꓹ ꓢꓲ ꓒꓴꓽ ꓛꓳ ꓢꓴ ꓠꓬꓲ ꓐꓴ ꓠꓬ ꓶꓼ ꓙꓳ ꓫꓱꓹ ꓙꓳˍ ꓡꓳ꓿ ꓥꓳ ꓙꓱ ꓕꓳ ꓶ 15 ꓕꓱ 31 ꓝꓲ ꓠꓸ ꓑꓳ ꓡꓰ ꓢꓯꓼ ꓟꓬ ꓖꓶˍ ꓟ ꓕꓽ ꓘꓶꓽ ꓔꓯ ꓠ ꓠꓹ ꓢꓴ ꓠꓬ ꓙꓽ ꓗꓴꓸ ꓠꓲꓹ ꓙꓳ ꓢꓴ ꓐꓴ ꓗꓳ ꓡꓳ ꓗꓪ ꓔꓬ ꓟ ꓥꓳ꓿ ꓥ ꓪ ꓥ꓿ ꓠꓬꓲꓸ ꓠꓬꓲ ꓣꓳ ꓘꓴ ꓢꓴ ꓕꓲ ꓟ ꓡꓰ ꓕꓲ ꓟ ꓗꓪ ꓥ ꓟꓸ ꓢꓴ ꓐꓴ ꓥ ꓞꓲ ꓪꓴꓽ ꓢꓴ ꓗꓪ ꓐꓰ ꓞꓲ ꓣꓴ ꓢꓴ ꓗꓪ ꓛꓲ ꓕꓱ ꓡꓱ ꓟꓽ ꓫꓱꓸ ꓡꓯꓽ ꓘꓳ ꓕꓱ ꓡꓱ ꓙꓳˍ ꓥ꓿ ꓖꓳ ꓡꓱ ꓠꓬꓲ ꓥ ꓬꓲ ꓪꓽ ꓢꓴ ꓔꓯ ꓗꓪ ꓟꓸ ꓟꓸ ꓖꓶ ꓓꓴ ꓕꓳ ꓶ ꓗꓪ ꓐꓰ ꓥꓳ ꓙꓲ ꓕꓳ ꓶ ꓗꓪ ꓐꓰ ꓗꓷ ꓟ ꓐꓰ ꓕꓲ ꓡꓰ ꓥ ꓬꓲ ꓔꓯ ꓗꓪ ꓘꓴ ꓢꓴ ꓗꓪ ꓟ ꓟꓸ ꓢꓴ ꓐꓴ ꓡꓰ ꓬꓲ ꓔꓯ ꓟꓸ ꓖꓶ ꓡ ꓟ ꓐꓯ ꓘꓶ ꓕꓲ ꓘꓶ ꓡꓰ ꓕꓲ ꓘꓶ ꓮꓽ ꓙꓵ ꓠꓬ ꓥ ꓪꓴ-ꓢ ꓐꓯ ꓘꓶ ꓮ ꓡꓲ ꓥ ꓪ꓿ ꓬꓲ ꓪꓴ-ꓢ ꓐꓯ ꓘꓶ ꓕꓲ ꓟ ꓔꓯ ꓥ ꓠ ꓠꓹ ꓢꓲ ꓒꓵꓽ ꓛꓳ ꓠꓬ ꓮ ꓡꓲ ꓥ ꓟꓲ ꓣꓳ ꓠꓬ ꓶꓼ ꓙꓳ ꓫꓱꓹ ꓙꓳ ꓢꓴ ꓒꓬꓱꓼ ꓡ ꓥꓳ꓿ ꓣꓳ ꓠꓬ ꓙꓽ ꓗꓴ ꓙꓳ ꓢꓴ ꓐꓴ ꓗꓷ ꓡꓳ ꓗꓪ ꓕꓲ ꓡꓱ ꓔꓬ ꓟꓶ ꓢꓴ ꓒꓬꓱꓼ ꓡ ꓥꓳ ꓐꓯˍ ꓟ ꓔꓯ ꓕꓲ ꓡꓳ ꓟ ꓡꓳ꓿ ꓝꓮꓲ ꓕꓲ ꓘꓶꓽ ꓠꓬ ꓥ ꓣꓳ ꓓꓽ ꓖ ꓓꓽ ꓘꓪ ꓥ ꓧꓪꓽ ꓗꓳ ꓓꓵ ꓕꓲ ꓒꓳꓹ ꓗꓪ ꓥ ꓡꓰ ꓥ ꓦ ꓕꓲ ꓒꓳꓹ ꓗꓪ ꓥ ꓡꓰ ꓥ ꓢꓯꓼ ꓐꓽ ꓓꓴ ꓠꓬ ꓕꓲ ꓡꓳ ꓔꓳꓹ ꓜꓳꓽ ꓡ ꓥꓳ ꓠꓹ ꓤ ꓒꓬꓽ ꓤ ꓑꓶꓸ ꓓꓴ ꓟꓽ ꓐꓯ ꓥ꓿ ꓖꓳ ꓠꓬꓲ ꓕꓱ ꓡꓱ ꓫꓵꓽ ꓮꓽ ꓙꓵ ꓗꓪ ꓥ ꓟꓲ ꓥ ꓢꓴ ꓥ ꓣꓳ ꓔꓯ ꓕꓱ ꓡꓱ ꓬꓲꓼ ꓠꓬꓲꓸ ꓖꓶ ꓢꓴ ꓠꓬ ꓣꓳ ꓚꓳ ꓓꓴ ꓗꓪ ꓕꓱ ꓡꓱ ꓙꓳˍ ꓥꓳ ꓥ꓿ ꓪꓴꓽ ꓢꓴ ꓗꓪ ꓐꓰ ꓞꓲꓼ ꓣꓳ ꓢꓴ ꓗꓪ ꓛꓲ ꓥꓳ ꓠꓬꓲ ꓠꓬꓲ ꓮ ꓡꓲ ꓫꓵꓽ ꓗꓪ ꓐꓰ ꓥ ꓮ ꓡꓲ ꓫꓵꓽ ꓕꓲ ꓣꓳ ꓗꓪ ꓐꓰ ꓥ ꓥ ꓞꓲꓼ ꓣꓳ ꓢꓴ ꓗꓪ ꓐꓰ ꓥ ꓠꓲ ꓥ ꓞꓲꓼ ꓪꓴꓽ ꓢꓴ ꓗꓪ ꓐꓰ ꓥ ꓠꓲ ꓥ ꓣꓳ ꓔꓯ ꓬꓲꓼ ꓠꓬꓲꓸ ꓖꓶ ꓡ ꓟ ꓣꓳ ꓔꓯ ꓠꓲꓹ ꓗꓴ ꓖꓶ ꓡ ꓟ ꓮꓽ ꓙꓵ ꓠꓬ ꓔꓱꓹˍ ꓟ ꓗꓪ ꓥ ꓐ ꓠꓬ ꓜꓳꓽˍ ꓟ ꓗꓪ ꓥ ꓐ ꓥ ꓥ ꓣꓳ ꓔꓱꓹ ꓡꓱ ꓘꓳ-ꓣꓳ-ꓠ ꓗꓹ ꓟ ꓔꓯ ꓟꓳꓸ ꓥ ꓮꓽ ꓞꓳ ꓕꓲ ꓗꓪ ꓠꓲꓹ ꓣꓳ ꓟꓶ ꓥ ꓬꓲ ꓚ ꓟꓲꓽ ꓗꓪ ꓙꓳ ꓕꓱ ꓡꓱ ꓣꓳ ꓔꓯ ꓕꓱ ꓡꓱ ꓧꓪꓸ ꓛꓲ ꓓꓴ ꓕꓱ ꓡꓱ ꓟꓳꓸ ꓖꓶ ꓡ ꓡꓳ꓿ ꓝꓮꓲ ꓕꓲ ꓟ ꓐꓯ ꓢꓲ ꓠꓲ ꓥ ꓬꓲ ꓟꓶ ꓕꓲ ꓪꓽ ꓛꓬ ꓪ ꓖꓶ ꓧꓹ ꓫꓵ ꓖꓶ ꓧꓹ ꓫꓵ ꓕꓲ ꓟ ꓠꓬ ꓥ ꓮꓽ ꓢꓳ ꓐꓯ ꓗꓷ ꓟ ꓡꓰ ꓐꓰ ꓥ ꓬꓲ ꓠꓲꓹ ꓟ ꓠꓯꓸ ꓗꓪ ꓠꓬ ꓖꓳ ꓠꓲꓹ ꓕꓲ ꓟ ꓔꓯꓹ ꓮꓽ ꓢꓲ ꓠꓬꓲ ꓥ ꓪꓴ-ꓢ ꓢꓯꓸ ꓕꓲ ꓟ ꓪꓴ-ꓢ ꓟꓲ ꓗꓪ ꓙꓳ ꓥ ꓐꓯ ꓥꓳ ꓐꓯ ꓠꓴ ꓟ ꓕꓱ ꓡꓱ ꓐꓯ ꓐ ꓡ ꓢꓴ ꓕꓲ ꓣꓳ ꓥ ꓐ ꓥ ꓮꓽ ꓘꓶꓸ ꓪꓽ ꓠꓬꓲ ꓕꓲ ꓣꓳ ꓔꓲ ꓥ ꓐ꓿ ꓖꓳ ꓡꓱ ꓠꓬꓲ ꓥ ꓖꓶ ꓧꓹ ꓫꓵ ꓔꓯ ꓔꓴ ꓠꓬ ꓝꓮꓲ ꓥ ꓬꓲ ꓚꓲ ꓛꓬ ꓠꓬ ꓥ ꓟꓲ ꓠꓯ ꓠꓲꓹ ꓘꓪ ꓫꓵ ꓔꓯ ꓟꓲ ꓠꓯ ꓠꓲꓹ ꓘꓪ ꓫꓵ ꓓꓴ ꓔꓯ ꓕꓱ ꓡꓱ ꓠꓲꓹ ꓥꓳ ꓢꓴ ꓕꓲ ꓣꓳ ꓥ ꓟ ꓔꓯ ꓕꓱ ꓡꓱ ꓡꓳꓸ ꓟꓳˍ ꓡꓳ꓿ ꓔꓴ ꓗꓪ ꓬꓲ ꓛꓬꓻ ꓗꓷ ꓟ ꓛꓬꓻ ꓖꓴ ꓠꓬ ꓕꓱ ꓡꓱ ꓢ ꓘꓶꓽ ꓓꓽ ꓟ ꓙꓳ꓿ ꓬꓲ ꓪꓴꓸ ꓕꓲ ꓘꓶꓽ ꓠꓬ ꓫꓵꓽ ꓥ ꓬꓲ ꓥ ꓒꓴꓽ ꓖꓳ ꓟ ꓔꓯ ꓣꓴ ꓬꓲꓼ ꓠꓹ ꓟ ꓟꓯꓼ ꓢꓲꓽ ꓒ ꓔꓯ ꓗꓪ ꓖꓼ ꓬꓰ ꓕꓯ ꓪ ꓠꓲꓹ ꓬꓰ ꓟꓶ ꓖꓽ ꓙꓲ ꓗꓪ ꓛꓲ ꓕꓯ ꓮ ꓡꓲ ꓬꓰ ꓳ ꓥꓪ ꓢꓲ ꓒꓽ ꓡꓰ ꓝꓲ ꓩꓴ ꓡꓳ ꓥ ꓮꓽ ꓢꓳ ꓢꓲ ꓒꓽ ꓠꓴ ꓬꓲꓼ ꓙꓰ ꓗꓷ ꓠꓯ ꓢꓲ ꓢꓲ ꓠꓴ ꓗꓪ ꓬꓲ ꓒ ꓡꓰ ꓪꓽ ꓚꓲ ꓟꓴꓽ ꓗꓪ ꓙꓳ ꓕꓲ ꓠꓲ ꓟꓴꓽ ꓠꓯꓹ ꓝꓸ ꓒ ꓠꓬꓲꓽ ꓣꓳ ꓕꓲ ꓛꓲ ꓢꓲ ꓠꓴ ꓬꓲ ꓪꓽ ꓕꓲ ꓠꓬꓲꓽ ꓫꓵꓸ ꓡꓯꓼ ꓡꓯꓼ ꓫꓴ ꓖꓶ ꓓꓴ ꓮꓸ ꓔꓲꓸ ꓤ ꓥ ꓒꓴ ꓕꓲ ꓕꓽ ꓡꓰ ꓕꓶꓻ ꓥ ꓒꓴ ꓜꓲ ꓐꓴ ꓢꓲ ꓠꓬꓲꓽ ꓤꓲ ꓤ ꓕꓱ ꓡꓱ ꓧꓪ ꓬꓲꓼ ꓐꓯ ꓠꓬꓲ ꓥ ꓥꓪ ꓢꓲ ꓒꓽ ꓡꓰ ꓐꓯ ꓠꓬꓲ ꓡꓺꓳ ꓫꓬ ꓟ ꓕꓲ ꓟ ꓕꓲ ꓟ ꓬꓲ ꓚꓲ ꓒꓴ ꓟ ꓝꓮꓲ ꓕꓲ ꓟ ꓫꓵꓽ ꓥ ꓝꓮꓲ ꓕꓲ ꓟ ꓠꓬ ꓥ ꓮꓽ ꓢꓳ ꓠꓲꓹ ꓬꓰ ꓟꓶ ꓖꓳ ꓙꓳ ꓬꓲ ꓘꓳ ꓣꓴ ꓟꓶ ꓟ ꓒꓴꓽ ꓕꓲ ꓟ ꓡꓰ ꓬꓲ ꓟꓽ ꓖꓳ ꓤ ꓫꓬ ꓑꓬ ꓗꓷ ꓟ ꓕꓲ ꓟ ꓖꓳ ꓬꓲ ꓛꓬ ꓒꓴꓽ ꓕꓲ ꓟ ꓥ ꓪ꓿ ꓝꓮꓲ ꓕꓲ ꓟ ꓠꓬ ꓥ ꓬꓲ ꓖꓳ ꓗꓪ ꓬꓲ ꓦꓲ ꓗꓪ ꓬꓲ ꓛꓲ ꓛꓲ ꓡꓯ ꓬꓲ-ꓡꓲ-ꓫꓬ ꓖꓽ ꓙꓰ ꓗꓪ ꓛꓲ ꓡꓯ ꓬꓲ-ꓡꓲ-ꓫꓬ ꓡꓰ ꓠ ꓠꓬꓲ ꓟ ꓠ ꓠꓬꓲ ꓘꓶꓽ ꓔꓯ ꓬꓲ ꓮ ꓡꓲ ꓒꓳꓹ ꓖꓶ ꓥ꓿ ꓬꓲ ꓟꓽ ꓢꓷꓸ ꓐꓯ ꓫꓵ꓿ ꓖꓶ ꓗ ꓫꓵꓽ ꓠꓴ ꓮ ꓗꓪ ꓙꓰ ꓗꓷ ꓡ꓿ ꓬꓰ-ꓡꓲ-ꓫꓬ ꓡꓰ ꓓꓰꓽ ꓠꓽ ꓠꓬ ꓖꓳ ꓒꓯꓼ ꓖꓶ ꓗ ꓫꓵꓽ ꓒꓳꓹ ꓖꓶ ꓟ ꓠꓬ ꓥꓪ ꓮ ꓗꓪ ꓡꓰ ꓟꓽ ꓙꓰ ꓕꓱ ꓡꓱ ꓒꓳꓹ ꓖꓶ ꓥ꓿ ꓖꓳ ꓡꓱ ꓠꓬꓲ ꓬꓲ ꓛꓬ ꓐꓴ ꓕꓱ ꓡꓱ ꓢ ꓟ ꓗꓷ ꓡꓰ ꓟ ꓑꓶꓸ ꓓꓴ ꓮ ꓡꓲ ꓥ ꓟꓲ ꓗꓹ ꓕꓱ ꓡꓱ ꓗꓷ ꓡꓰ ꓟ ꓑꓶꓸ ꓓꓴ ꓥ ꓮꓽ ꓢꓳ ꓥ ꓔ ꓟ ꓩꓴ ꓠꓹ ꓟ ꓠꓬ ꓬꓲ ꓟꓶꓽ ꓗꓪ ꓬꓲ ꓢꓲ ꓟꓯꓼ ꓠꓽ ꓕꓱ ꓡꓱ ꓗꓷ ꓡꓰ ꓟ ꓥꓳ꓿ ꓖꓳ ꓡꓱ ꓕꓱ ꓗꓪ ꓥ ꓮꓽ ꓢꓳ ꓬꓲ ꓖꓪ ꓒꓴꓽ ꓶ ꓔꓯ ꓣꓳ ꓬꓰ ꓟ ꓗꓪ ꓟꓲ ꓮ ꓡꓲ ꓛꓲ ꓖꓳ ꓠꓲꓹ ꓗꓪ ꓣꓳ ꓬꓰ ꓗꓷ ꓡ ꓐꓯ ꓥ ꓟꓲ ꓖꓳ ꓗꓪ ꓬꓲ ꓦꓲ ꓗꓪ ꓡ ꓛꓲ ꓡ ꓬꓲ-ꓡꓲ-ꓫꓬ ꓖꓼ ꓙꓰ ꓗꓪ ꓛꓲ ꓡ ꓢꓲ ꓬꓲ-ꓡꓲ-ꓫꓬ ꓡꓰ ꓠꓽ ꓠꓬꓲ ꓟ ꓗꓪ ꓬꓲ ꓔꓱꓹ ꓔꓱꓹ ꓥ ꓠꓲꓹ ꓬꓰ ꓟꓶ ꓡꓰ ꓕꓱ ꓡꓱ ꓡꓯꓼ ꓙꓱ ꓟ ꓡꓰ ꓐꓰ ꓥ꓿ ꓬꓲ ꓚꓲ ꓛꓬ ꓥ ꓟꓲ ꓥ꓿ ꓥ ꓠꓬ ꓖꓳ ꓗꓪ ꓠꓲꓹ ꓬꓰ ꓟꓶ ꓙ ꓙꓰ ꓢꓲ ꓠꓲ ꓒꓶꓽ ꓟ ꓔꓲ ꓤ ꓕꓱ ꓡꓱ ꓔꓲ ꓮ ꓡꓲ ꓖꓶ ꓠꓲ ꓮꓸ ꓫꓵ ꓥ ꓠꓲꓹ ꓟ ꓠꓲꓹ ꓟ ꓗꓪ ꓕꓱ ꓡꓱ ꓬꓲ ꓠꓬꓲ ꓞꓽ ꓢꓲ ꓠꓲ ꓖꓳ ꓟ ꓔꓯ ꓮ ꓡꓲ ꓖꓶ ꓮꓸ ꓫꓵ ꓥ ꓩꓴ ꓗꓷ ꓟ ꓬꓰ ꓢꓲ ꓠꓲ ꓮꓸ ꓫꓵ ꓦ ꓗꓷ ꓟ ꓥ ꓢꓲ ꓒꓽ ꓬꓲ-ꓡꓲ-ꓫꓬ ꓟꓬ ꓙꓲ ꓗꓪ ꓕꓱ ꓡꓱ ꓥ ꓒꓴꓽ ꓖꓳ ꓟ ꓠꓬ ꓮ ꓡꓲ ꓖꓶ ꓳ ꓐꓯ ꓠꓬ ꓡꓲ ꓖꓪ ꓥꓳ ꓥ꓿ ꓖꓳ ꓡꓱ ꓠꓬꓲ ꓪꓴ-ꓢ ꓡꓰ ꓛꓬ ꓖꓳ ꓕꓱ ꓟ ꓔꓯ ꓖꓽ ꓖꓶ ꓡ ꓠꓹ ꓟ ꓠꓴ ꓡꓰ ꓥꓪ ꓐꓯ ꓮ ꓔꓲ ꓪꓽ ꓘꓴ ꓙ ꓐꓯ ꓠꓬ ꓮ ꓡꓲ ꓖꓶ ꓥ ꓕꓱ ꓟ ꓗꓪ ꓬꓲ ꓮ ꓡꓲ ꓖꓶ ꓮ ꓡꓲ ꓥ ꓟꓲ ꓮ ꓡ ꓖꓽ ꓖꓶ ꓟ ꓟꓶ ꓡꓰ ꓟꓽ ꓢꓷ ꓣꓳ ꓕꓱ ꓡꓱ ꓓꓳ ꓙ ꓗꓹ ꓓꓴ ꓥ꓿ ꓖꓳ ꓡꓱ ꓠꓬꓲ ꓬꓲ ꓕꓱ ꓡꓱ ꓟ ꓬꓲꓼ ꓥ ꓬꓲ-ꓡꓲ-ꓫꓬ ꓐꓯ ꓘꓶ ꓔꓯ ꓬꓲ ꓟꓽ ꓠ ꓠꓹ꓿ ꓬꓲ-ꓡꓲ-ꓫꓬ ꓐꓯ ꓘꓶ ꓠ ꓠꓬꓲ ꓘꓶ ꓔꓯ ꓬꓲ ꓔꓱꓹ ꓔꓱꓹ ꓟꓽ ꓥ ꓟꓽ ꓒꓳꓹ ꓖꓶ ꓟ ꓠꓬ ꓮ ꓡꓲ ꓖꓶ ꓬꓲ-ꓡꓲ-ꓫꓬ ꓐꓯ ꓘꓶ ꓔꓯ ꓟꓽ ꓠ ꓠꓹ ꓟ ꓔꓲ ꓐꓯ ꓓꓻ ꓥꓳ ꓥ꓿ ꓬꓲ ꓟꓽ ꓠ ꓠꓹ ꓟ ꓑꓶꓸ ꓓꓴ ꓬꓲ ꓮ ꓗꓷ ꓡꓰ ꓪ꓿ ꓬꓲ ꓠꓬ ꓮꓽ ꓢꓳ ꓐꓯ ꓗꓷ ꓟ ꓡꓰ ꓐꓰ ꓬꓲ ꓠꓬ ꓥ ꓔ ꓟ ꓩꓴ ꓓꓰ ꓢꓴ ꓞꓳ ꓒꓲꓼ ꓪꓰ ꓪ꓿ ꓔꓱ ꓗꓪ ꓣꓳ ꓠꓬꓲꓸ ꓠꓬꓲ ꓟ ꓦꓬꓼ ꓠꓬꓲ ꓗꓪ ꓡꓰ ꓢꓴ ꓟꓬꓱꓽ ꓔꓯ ꓣꓱꓽ ꓢꓲ ꓠꓬꓲ ꓥ ꓠꓬ ꓢꓴ ꓟꓬꓱꓽ ꓔꓯ ꓪꓴꓽ ꓤ ꓢꓲ ꓠꓬꓲ ꓚꓲ ꓛꓬ ꓙꓲ ꓖꓴ ꓐꓰ ꓪꓴꓽ ꓢꓯꓼ ꓕꓴ ꓔꓬ ꓢꓴ ꓙꓳ ꓟꓽ ꓙꓳ꓿ ꓚꓲ ꓛꓬ ꓙꓲ ꓖꓴ ꓐꓰ ꓪꓴꓽ ꓧꓪ ꓤ ꓔꓬ ꓢꓴ ꓙꓳ ꓟꓽ ꓙꓳ꓿ ꓙꓳ ꓥ꓿ ꓮꓽ ꓟꓬꓹ ꓙꓳ ꓥ꓿ ꓖꓳ ꓡꓱ ꓖꓶ ꓠꓬꓲꓸ ꓠꓬꓲ ꓣꓳ ꓗꓳ ꓡꓳ ꓗꓪ ꓠꓬ ꓕꓱ ꓡꓱ ꓫꓵꓽ ꓠꓬ ꓟꓽ ꓙꓳ꓿ ꓪꓴ-ꓢ ꓔꓯ ꓫꓸ ꓟꓳ ꓪ ꓥ꓿ ꓔꓱ ꓗꓪ ꓦꓲ ꓐꓬꓱ ꓕꓳ ꓶ 12 ꓕꓱ 25 ꓝꓲ꓿ ꓖꓳ ꓡꓱ ꓠꓬꓲ ꓠꓴ ꓪꓽ ꓠꓽ ꓠꓴ ꓪꓽ ꓔꓯ ꓫꓸ ꓔꓱꓹ ꓔꓬ ꓢꓴ ꓬꓰ-ꓢꓴ ꓔꓯ ꓟꓽ ꓠ ꓠꓹ ꓕꓽ ꓬꓰ꓿ ꓟꓲ ꓠꓯ ꓗꓪ ꓙꓳ ꓗꓽ ꓖꓶ ꓓꓴ ꓔꓯ ꓟꓽ ꓠ ꓠꓹ ꓢꓴ ꓐꓴ ꓡꓲ ꓗꓷ ꓟꓽ ꓪ ꓕꓯ ꓠꓽ ꓟꓴꓽ ꓗꓪ ꓕꓯꓽ ꓢꓲ ꓗꓪ ꓐꓰ ꓙꓳ ꓗꓽ ꓖꓶ ꓢꓴ ꓔꓯ ꓣꓳ ꓟꓽ ꓠ ꓠꓹ ꓠꓬ ꓮ ꓡꓲ ꓡꓲ ꓗꓷ ꓓꓻ ꓢꓰ ꓥ ꓪ꓿ ꓔꓱ ꓗꓪ ꓟꓲ ꓠꓯ ꓕꓯꓽ ꓢꓲ ꓪꓽ ꓠꓬꓲˍ ꓟ ꓠꓬ ꓟꓴꓽ ꓗꓪ ꓥ꓿ ꓟꓲ ꓠꓯ ꓗꓪ ꓡꓰ ꓣꓳ ꓡꓲ ꓗꓷ ꓓꓴ ꓟꓽ ꓙꓳ ꓕꓽ ꓠꓬ ꓥ꓿ ꓟꓴꓽ ꓗꓪ ꓗꓪ ꓠꓬ ꓣꓳ ꓪ ꓜꓲ ꓡꓲ ꓗꓷ ꓓꓴ ꓟꓽ ꓙꓳ ꓥ꓿ ꓖꓳ ꓡꓱ ꓠꓬꓲ ꓣꓳ ꓠꓬ ꓥ ꓖꓶ ꓘꓹ ꓫꓬ ꓡꓰ ꓐꓰ ꓬꓲ ꓓꓴ ꓥ ꓡ ꓥ꓿ ꓮ ꓡꓲ ꓕꓲ ꓒꓳꓹ ꓗꓪ ꓣꓳ ꓬꓲ ꓓꓴ ꓥ ꓡ꓿ ꓕꓱ ꓗꓪ ꓔ ꓟ ꓩꓴ ꓠꓻ ꓓꓴ ꓕꓲ ꓟ ꓠꓬ ꓥ ꓮꓽ ꓢꓳ ꓐꓯ ꓗꓷ ꓟ ꓡꓰ ꓐꓰ ꓥ ꓣꓳ ꓞꓳ ꓤ ꓟꓲꓽ ꓙꓬ ꓗꓪ ꓫꓸ ꓔꓴ ꓓꓴ ꓐꓰ ꓥ ꓟ ꓐꓰ ꓕꓲ ꓡꓰ ꓥ ꓔ ꓟ ꓩꓴ ꓠꓻ ꓓꓴ ꓕꓲ ꓟ ꓠꓬ ꓣꓳ ꓗꓳ ꓓꓵ ꓕꓲ ꓒꓳꓹ ꓗꓪ ꓢꓯꓼ ꓐꓽ ꓓꓴ ꓥ ꓪ꓿ ꓕꓱ ꓟ ꓐꓰ ꓕꓲ ꓡꓰ ꓠꓬꓲꓸ ꓠꓬꓲ ꓣꓳ ꓦ ꓕꓲ ꓒꓳꓹ ꓗꓪ ꓥ ꓟꓲ ꓦ ꓗꓪ ꓢꓯꓼ ꓐꓽ ꓓꓴ ꓕꓱ ꓡꓱ ꓦ ꓠꓹ ꓙꓳˍ ꓥ꓿ ꓥ ꓖꓳ ꓠꓬꓲ ꓣꓳ ꓦ ꓠꓹ ꓕꓱ ꓟ ꓠꓬ ꓮꓸ ꓫꓵ ꓥ ꓡ꓿ ꓦ ꓠꓹ ꓕꓱ ꓟ ꓠꓬ ꓥ ꓮꓽ ꓢꓳ ꓖꓶ ꓘꓹ ꓫꓵ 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 ꓟꓲ ꓠꓯ ꓔꓯ ꓠꓲꓹ ꓥꓪ ꓟ ꓥ ꓟꓲ ꓠꓯ ꓗꓪ ꓟ ꓠꓲꓹ ꓘꓪ ꓫꓵ ꓓꓴ ꓔꓯ ꓥ ꓠꓲꓹ ꓥꓪ ꓟ꓿ ꓖꓳ ꓠꓬꓲ ꓕꓱ ꓗꓪ ꓟꓲ ꓠꓯ ꓟꓲ ꓠꓯ ꓟꓲ ꓠꓯ ꓐꓯˍ ꓕꓯ ꓠꓬ ꓥ ꓟꓴꓽ ꓗꓪ ꓟ ꓔꓯ ꓟꓽ ꓐꓯ ꓠꓬ ꓟꓲ ꓠꓯ ꓕꓱ ꓟ ꓐꓯˍ ꓕꓯ ꓠꓬ ꓟꓲ ꓠꓯ ꓔꓯ ꓖꓪ ꓟ ꓐꓯ ꓘꓶ ꓕꓲ ꓟ ꓮꓽ ꓙꓵ ꓠꓬ ꓥ ꓥꓶˍ ꓟ ꓖꓳ ꓕꓲ ꓣꓳ ꓥ ꓠꓬ ꓠꓲꓽ ꓪ ꓔꓲ ꓢ ꓓꓯ ꓔꓯ ꓖꓪ ꓟ ꓐꓯ ꓘꓶ ꓕꓲ ꓥ ꓟ ꓐꓴ ꓓꓴ ꓣꓳ ꓠꓬ ꓟꓲ ꓠꓯ ꓔꓯ ꓠꓲꓹ ꓥꓪ ꓟ ꓔꓬ ꓟ ꓮꓽ ꓙꓵ ꓠꓬ ꓥ ꓣꓳ ꓦ ꓗꓪ ꓠꓻ ꓓꓴ ꓥ ꓪ꓿ ꓖꓳ ꓠꓬꓲ ꓠꓬꓲ ꓣꓳ ꓢꓯꓸ ꓔꓬ ꓟ ꓦꓬꓼ ꓠꓬꓲ ꓕꓲ ꓑꓹ ꓤ ꓟ ꓗꓪ ꓣꓳ ꓦ ꓠꓹ ꓕꓱ ꓟ ꓟꓽ ꓫꓬꓹ ꓪ ꓡꓰ ꓐꓷˍ ꓠꓬ ꓢ ꓖꓪ ꓥ ꓕꓲ ꓞꓲꓼ ꓕꓲ ꓑ ꓗꓪ ꓛꓲ ꓮꓽ ꓢꓳ ꓖꓶ ꓘꓹ ꓫꓵ ꓬꓲ ꓥ ꓔ ꓟ ꓩꓴ ꓠꓹ ꓬꓲ ꓕꓲ ꓜꓶ ꓥ ꓬꓲ ꓞꓲꓼ ꓤ ꓡꓰ ꓤ ꓕꓲ ꓜꓶ ꓕꓲ ꓜꓶ ꓕꓱ ꓡꓱ ꓗꓷ ꓡꓰ ꓟ ꓗꓪ ꓠꓻ ꓓꓴ ꓟ ꓟꓯꓻ ꓠ ꓗꓷ ꓬꓰ ꓟ ꓡꓰ ꓐꓰ ꓣꓳ ꓠꓬꓲꓸ ꓠꓬꓲ ꓣꓳ ꓦ ꓠꓹ ꓕꓱ ꓟ ꓔꓯ ꓣꓳ ꓢꓯꓸ ꓔꓬ ꓟ ꓗꓪ ꓠꓴ ꓠꓲꓹ ꓞ ꓕꓱ ꓟ ꓟꓽ ꓫꓬꓹ ꓪ ꓡꓰ ꓐꓷˍ ꓠꓬ ꓢ ꓗꓪ ꓕꓲ ꓞꓲꓼ ꓕꓲ ꓑ ꓗꓪ ꓛꓲ ꓦ ꓠꓹ ꓕꓱ ꓟ ꓡꓰ ꓥ ꓫꓸ ꓙꓵ ꓙꓲ ꓗꓪ ꓣꓳ ꓔꓯ ꓔꓱꓹ ꓡꓱ ꓧꓳꓽ ꓙꓰ ꓠ ꓡ ꓗꓹ ꓫꓵ ꓬꓲ ꓚꓱꓹ ꓙꓳˍ ꓐꓷ ꓐꓯ ꓟ ꓔꓯ ꓔꓱꓹ ꓡꓱ ꓣꓳ ꓧꓪꓸ ꓛꓲ ꓓꓴ ꓙꓳˍ ꓡꓳ꓿ ꓖꓳ ꓡꓱ ꓠꓬꓲ ꓣꓳ ꓮ ꓡꓲ ꓬꓰ ꓡꓰ ꓐꓯ ꓠꓴ ꓮ ꓡꓲ ꓬꓰ ꓓꓴ ꓥ ꓡ꓿ ꓬꓲ-ꓡꓲ-ꓫꓸ ꓡꓰ ꓐꓰ ꓪꓴ-ꓢ ꓟꓬꓱꓽ ꓗꓪ ꓥ ꓠꓲꓹ ꓒꓴ ꓠꓲꓹ ꓡꓱ ꓠꓲꓹ ꓔꓱꓹ ꓠꓲꓹ ꓓꓰ ꓣꓱꓽ ꓙ ꓢꓴ ꓬꓰ ꓐꓯ ꓡ꓿ ꓝꓮꓲ ꓠꓲꓹ ꓬꓰ ꓟꓶ ꓫꓱ ꓫꓱ ꓥ ꓣꓳ ꓔꓯ ꓔꓱꓹ ꓟ ꓗꓪ ꓙꓲˍ ꓟ ꓗꓪ ꓥ ꓢꓯꓼ ꓖꓶ ꓬꓲꓼ ꓠꓬꓲꓸ ꓖꓶˍ ꓟ ꓐꓯ ꓘꓶꓽ ꓔꓯ ꓣꓳ ꓘꓳ ꓣꓴ ꓢꓴ ꓬꓲꓼ ꓓꓴ ꓥ ꓡ꓿ ꓝꓮꓲ ꓡꓰ ꓟꓽ ꓞꓲ ꓖꓶ ꓘꓹ ꓫꓵ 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 ꓥ ꓐꓬ ꓡꓰ ꓓꓴ ꓚꓱꓹ ꓗꓪ ꓣꓳ ꓠꓬ ꓧꓪ ꓢꓴ ꓬꓲꓼ ꓓꓴ ꓥ ꓡ꓿ ꓣꓳ ꓓꓴ ꓙꓽ ꓠꓬꓲ ꓓꓴ ꓬꓰ ꓡꓯ ꓬꓲ ꓟꓶ ꓔꓲ ꓗꓪ 5 ꓙꓱ 6 ꓕꓱ 23 ꓝꓲ꓾ 5 ꓙꓱ 6 ꓕꓱ 23 ꓝꓲ ꓗꓪ ꓠꓯꓸ ꓢꓲ ꓐꓯ ꓛꓳ ꓡꓰ ꓥ꓿ ꓮ ꓡꓲꓳ ꓐꓯ ꓠꓬ ꓕꓴ ꓪꓽ ꓠꓬ ꓟꓬ ꓡꓴ ꓥ ꓢꓲ ꓟꓸ ꓘꓶꓽ ꓠꓬ ꓠꓬꓲ ꓟꓳꓻ ꓓꓴ ꓥ ꓡꓳ꓿ ꓖꓳ ꓡꓱ ꓢꓲ ꓟꓸ ꓑꓱ ꓘꓶꓽˍ ꓐꓰ ꓕꓽ ꓘꓶꓽ ꓠꓬ ꓢꓯꓼ ꓟꓬ ꓙ ꓖꓴ ꓥ ꓡꓳ꓿ ꓟꓸ ꓟꓲ ꓕꓲ ꓗꓪ ꓠꓹ ꓥꓳ꓿ ꓥꓪ ꓘꓪ ꓠꓲ ꓙꓽ ꓜꓲꓼ ꓠꓲꓹ ꓢꓲ ꓠꓲꓹ ꓢꓲ ꓒꓽ ꓥꓪ ꓡꓳ ꓐꓹ ꓐ ꓪꓴ-ꓢ ꓠꓴ ꓔꓯ ꓫꓸ ꓟꓳ꓿ ꓠꓬꓲ ꓟꓶꓼ ꓘꓶꓽ ꓥꓪ ꓠꓴꓽ ꓠꓴ ꓐꓯ ꓘꓶꓽ ꓗꓪ ꓙꓳ ꓗꓳ ꓑꓳꓸ ꓔ ꓐꓳ ꓕꓲ ꓗ ꓕꓲ ꓘꓶꓽ ꓤ ꓕꓲ ꓗꓪ ꓠꓬꓲꓽ ꓪ ꓔꓲ ꓕꓳ ꓥꓪ ꓕꓱ ꓗꓪ ꓙꓳ ꓟ ꓟꓸ ꓟꓲ ꓗꓪ ꓐꓰ ꓥꓪ ꓠꓴꓽ ꓕꓱ ꓡꓱ ꓢꓳ ꓙ ꓡꓯꓽ ꓘꓳ ꓗꓷꓳ꓿ ꓢꓳ ꓙ ꓡꓯꓽ ꓘꓳ ꓗꓷ ꓟ ꓟꓸ ꓟꓲ ꓗꓪ ꓐꓰ ꓥꓪ ꓠꓴꓽ ꓕꓲ ꓣꓳ ꓕꓲ ꓣꓳ ꓐꓱ ꓶ ꓦ ꓗꓪ ꓧꓪꓸ ꓛꓲ ꓓꓴ ꓦ ꓗꓪ ꓡꓯꓼ ꓫꓵ ꓟꓲ ꓠꓯ ꓗꓪ ꓢꓯꓸ ꓔꓬ ꓕꓯ ꓦ ꓙ ꓖꓴ ꓗꓪ ꓡꓯꓼ ꓫꓵ ꓕꓱ ꓡꓱ ꓠꓹ ꓟ ꓐꓱ ꓶ ꓥꓪ ꓠꓴꓽ ꓐꓱ ꓶ ꓬꓲꓻ ꓙ ꓓꓴ ꓒꓬꓱꓼ ꓡ ꓠꓹ ꓟ ꓠꓴ ꓡꓰ ꓥꓪ ꓠꓴꓽ ꓔꓯ ꓬꓲꓻ ꓙ ꓚ ꓙ ꓖꓶ ꓡꓯ ꓫꓸ ꓟꓳ꓿ ꓥꓪ ꓠꓴꓽ ꓠꓯꓸ ꓗꓪ ꓣꓱꓽ ꓬꓰ ꓟ ꓙꓽ ꓜꓲꓼ ꓠꓲꓹ ꓢꓲ ꓠꓲꓹ ꓐꓰ ꓙꓽ ꓗꓴꓸ ꓢꓲ ꓠꓲꓹ ꓙꓽ ꓗꓴꓸ ꓠꓲꓹ ꓢꓲ ꓠꓲꓹ ꓡꓯꓼ ꓫꓵ ꓪꓴ-ꓢ ꓠꓴ ꓗꓪ ꓐꓰ ꓡꓴ ꓖꓶ ꓔ ꓖꓶ ꓙ ꓡꓯ ꓫꓸ ꓟꓳ꓿ ꓠꓴ ꓐꓯ ꓘꓶ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓲꓼ ꓡ ꓝꓲ꓿